ꓠꓬꓲ ꓟꓲ ꓟꓶꓼ ꓘꓶꓽ ꓙꓵꓹ ꓕꓱ ꓟ ꓠꓯꓸꓼ ꓗꓪ ꓣꓳ ꓪꓴ-ꓢ ꓟꓸ ꓟꓲ ꓗꓪ ꓐꓰ ꓣꓳ ꓡꓵꓹ ꓔꓴ ꓡꓯꓽ ꓘꓳ ꓢꓯꓼ ꓖꓶ ꓡꓯꓽ ꓘꓳ ꓠꓹ ꓟ ꓠꓬ ꓠꓲꓽ ꓛꓲ ꓡꓯꓼ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓠꓲꓽ ꓛꓲ ꓡꓯꓼ ꓐꓯˍ ꓟ ꓠꓬ ꓛꓲ ꓡꓯꓼ ꓣꓳꓽ ꓠꓬ ꓮꓽ ꓘꓶꓸ ꓟꓽ ꓢꓷ꓿ ꓖꓳ ꓡꓱ ꓥ ꓟꓲ ꓛꓲ ꓡꓯꓼ ꓐꓯˍ ꓟ ꓠꓬ ꓛꓳꓽ ꓙꓳ ꓢꓴ ꓔꓯ ꓓꓶꓽ ꓡꓯꓽ ꓘꓳ ꓓꓴ꓾ ꓣꓴ ꓡꓯꓽ ꓘꓳ ꓓꓴ꓾ ꓑꓲꓹ ꓡꓯꓽ ꓘꓳ ꓓꓴ꓾ ꓮ ꓡꓲ ꓗꓪ ꓜꓱꓽ ꓕꓽ ꓮ ꓡꓲ ꓗꓪ ꓬꓲ ꓢꓯꓼ ꓐꓽ ꓡꓰˍ ꓐꓯ ꓠꓴ ꓟ ꓕꓱ ꓡꓱ ꓛꓲ ꓙꓳꓽ ꓡꓯꓼ ꓙꓳ ꓣꓳ ꓫꓵꓸ ꓩꓴ ꓓꓴ ꓛꓳꓽ ꓙꓳ ꓗꓸ ꓧꓪ ꓢꓴ ꓔꓯ ꓮꓽ ꓠꓱ ꓞꓳ ꓟꓳꓽ ꓦꓬꓼ ꓠꓬꓲ ꓗꓪ ꓠꓬ ꓛꓲ ꓡꓯꓼ ꓮꓽ ꓘꓶꓻ ꓢꓳ꓿ ꓕꓱ ꓡꓱ ꓛꓲ ꓡꓯꓼ ꓢꓳ ꓢꓲ ꓮꓸ ꓕꓽ ꓟꓽ ꓓꓯꓹ ꓗꓷ ꓠꓯ ꓮꓸ ꓕꓽ ꓔꓯꓼ ꓢꓴ ꓔꓯ ꓧꓪꓸ ꓡꓰ ꓓꓻ꓿ ꓮ ꓡꓲꓳ ꓐꓯ ꓠꓬ ꓬꓲ ꓠꓬ ꓗꓪ ꓠꓶꓽ ꓡ ꓕꓽ ꓖꓳ ꓗꓪ ꓗꓲꓼ ꓗꓲꓼ ꓪꓴꓸ ꓡꓰ ꓡꓱ ꓟꓽ ꓠ ꓠꓹ ꓪꓴꓸ ꓡꓰ ꓬꓲ ꓙꓳꓽ ꓬꓲ ꓟꓲ ꓣꓳ ꓫꓵꓸ ꓗꓴꓸ ꓓꓳ ꓫꓬꓼ ꓠꓯ ꓪꓴꓸ ꓡꓰ ꓕꓽ ꓢꓲ ꓠꓲ ꓛꓳꓽ ꓙꓳ ꓢꓴ ꓔꓯ ꓧꓪꓸ ꓡꓰ ꓓꓻ꓿ ꓛꓲ ꓡꓯꓼ ꓐꓯˍ ꓟ ꓠꓬ ꓓꓶꓽ ꓡꓯꓽ ꓘꓳ ꓧꓶꓽ ꓒ ꓛꓲ ꓡꓯꓼ ꓥ ꓡ꓾ ꓮꓽ ꓢ ꓛꓲ ꓡꓯꓼ ꓥ ꓡ꓾ ꓕꓱ ꓡꓱ ꓫꓵꓽ ꓛꓲ ꓡꓯꓼ ꓔꓯꓹ ꓟꓴ ꓙ ꓡꓯꓽ ꓘꓳ ꓓꓴ ꓥ꓿ ꓠꓬꓲꓸ ꓟꓲ ꓠꓲꓽ ꓛꓲ ꓡꓯꓼ ꓕꓱ ꓟ ꓦ ꓡꓱ ꓢꓴ ꓔꓯ ꓟꓴꓽ ꓗꓪ ꓦꓲ ꓗꓪ ꓟꓽ ꓛꓲ ꓠꓹ ꓟ ꓣꓴ ꓓꓳꓽ ꓩꓴ ꓓꓴ꓾ ꓓꓶꓽ ꓓꓳꓽ ꓩꓴ ꓓꓴ꓾ ꓔꓲꓸ ꓓꓳꓽ ꓩꓴ ꓓꓴ꓾ ꓛꓲ ꓡꓯꓼ ꓠꓬ ꓮꓽ ꓗꓴꓷꓼ ꓗꓴꓷꓼ ꓐꓯ ꓓꓴ ꓟ ꓬꓲ ꓕꓲ ꓬꓲ ꓕꓲ ꓬꓲ ꓕꓳ ꓬꓲ ꓕꓳ ꓟ ꓮ ꓟꓬ ꓕꓳ ꓙꓳ ꓐꓷ ꓥ ꓐꓯˍ ꓟ ꓗꓪ ꓐꓰ ꓙꓻ ꓡꓯꓽ ꓘꓳˍ ꓥꓳ꓿ ꓬꓲ ꓪꓴꓸ ꓕꓲ ꓕꓳ ꓗꓪ ꓬꓲ ꓪꓴꓸ ꓕꓲ ꓕꓳ ꓟ ꓠꓽ ꓠꓲ ꓚꓬꓹ ꓟꓶ ꓚꓬꓹ ꓟꓽ ꓟꓶˍ꓿ ꓟ-ꓕꓲ ꓕꓳ ꓶ 13 ꓕꓱ 22 ꓝꓲꓸ ꓗꓪ ꓕꓱ ꓡꓱ ꓐꓳ ꓔ ꓡꓳ꓿ 13 ꓕꓱ 22 ꓝꓲꓸ ꓗꓪ ꓛꓴꓽ ꓠꓯꓸꓼ ꓗꓪ ꓫꓵꓸ ꓔ ꓟ ꓠꓽ ꓐꓯ ꓘꓶꓽ ꓑ ꓙꓽˍ ꓟꓲ ꓕꓱ ꓕꓲ ꓤꓶꓻ ꓟ ꓙꓽ ꓫꓸ ꓓꓴˍ ꓐꓰ ꓒꓴ ꓤ ꓫꓵꓻ ꓤ ꓔꓯ ꓠꓲꓹ ꓥꓪˍ ꓟ ꓡꓰ ꓧꓪꓸ ꓡꓰˍ ꓠꓬꓲ ꓐꓯ ꓘꓶꓽ ꓔꓯ ꓦꓴꓹ ꓗꓷ ꓢꓲ ꓬꓲ ꓢꓶꓽ ꓟꓽ ꓓꓱꓼ ꓡ ꓢꓴ ꓐꓴ ꓥ ꓡꓳ꓿ ꓬꓲ ꓪꓴꓸ ꓕꓲ ꓟꓹ ꓟ ꓠꓲꓽ ꓛꓲ ꓡꓯꓼ꓾ ꓬꓲ ꓪꓴꓸ ꓕꓲ ꓟꓹ ꓟ ꓠꓬ ꓬꓲ ꓘꓴꓽ ꓟꓶꓽ ꓛꓰꓹ ꓢꓴ꓾ ꓬꓲ ꓘꓴꓽ ꓟꓶꓽ ꓛꓰꓹ ꓐꓯˍ ꓟ ꓠꓬ ꓚꓬꓹ ꓟꓶ ꓚꓬꓹ ꓟꓽ ꓟꓶˍ꓾ ꓚꓬꓹ ꓟꓶ ꓚꓬꓹ ꓟꓽ ꓟꓶˍ꓿ ꓥꓪ ꓣꓴꓽˍ ꓥ ꓟꓲ ꓥꓪ ꓟ ꓔꓯ ꓔꓱꓹ ꓣꓴꓽˍ ꓥꓳ ꓐꓯ ꓠꓬ ꓮꓽ ꓢꓳꓸ ꓡꓰ ꓔꓷꓹ ꓡ ꓥ꓿ ꓪꓴꓸ ꓥ ꓟꓲ ꓮ ꓙ ꓮ ꓙ ꓮ ꓙ ꓬꓲ ꓚꓬꓹ ꓟꓽ ꓟꓶ ꓚꓬꓹ ꓟꓽ ꓟꓶˍ ꓐꓰ ꓕꓱ ꓡꓱ ꓫꓱ ꓓꓱꓽ ꓖꓰ ꓕꓯ ꓣꓴ ꓟꓶ ꓡ ꓓꓴ ꓬꓰ ꓣꓴ ꓟꓶ ꓓꓴ ꓟ ꓓꓰꓽ ꓥ ꓪ꓿ ꓮꓸ ꓠꓬꓲꓽ ꓠꓬ ꓗꓴꓸ ꓔ ꓥ ꓟꓲ꓾ ꓮꓸ ꓣꓱꓽ ꓠꓬ ꓗꓴꓸ ꓔ ꓥ ꓟꓲ꓾ ꓬꓲ ꓘꓴꓽ ꓟꓶꓽ ꓛꓰꓹ ꓕꓽ ꓠꓬ ꓠꓴ ꓪꓽ ꓠꓽ ꓪꓴꓸ ꓠꓬ ꓟꓽ ꓛꓰꓽ ꓠꓬꓲ ꓠꓲ ꓟꓽ ꓢꓷꓸ꓿ ꓥꓪ ꓠꓴꓽ ꓠꓽ ꓘꓶꓸ ꓛꓰꓽ ꓠꓬꓲ ꓪ ꓙꓽ ꓠꓱ ꓔ ꓕꓽ ꓘꓴꓽ ꓦ ꓒꓴ ꓤ ꓟꓲ ꓠꓲꓹ ꓠꓸ ꓑꓳ ꓕꓱ ꓡꓱ ꓠꓵ ꓠꓲ ꓕꓱ ꓡꓱ ꓩꓴ ꓓꓽ ꓡ꓿ ꓳ ꓘꓶꓸ ꓠꓬꓲ ꓠꓽ ꓛꓲ ꓠꓵ ꓧꓪꓹ ꓕꓽ ꓠꓽ ꓮ ꓗꓪ ꓖꓰ ꓡꓰ ꓣꓳ ꓔꓯ ꓕꓱ ꓡꓱ ꓖꓼ ꓡ ꓓꓴ ꓟ ꓥ ꓪ꓿ ꓕꓱ ꓡꓱ ꓠꓵ ꓔ ꓟ ꓑꓶꓸ ꓓꓴ ꓠꓲꓽ ꓠꓬ ꓠꓲꓽ ꓛꓲ ꓡꓯꓼ ꓠꓬ ꓡ ꓪꓴ-ꓢ ꓤ ꓠꓱ ꓔꓯ ꓣꓴ ꓓꓳꓽ ꓡꓰ ꓠꓹ ꓟ ꓐꓱ ꓶ ꓠꓬ ꓕꓲ ꓕꓶꓻ ꓠꓬ ꓣꓴ ꓟꓽ ꓠ꓿ ꓖꓳ ꓡꓱ ꓠꓬ ꓮ ꓙ ꓚꓬꓹ ꓟꓶ ꓚꓬꓹ ꓟꓽ ꓟꓶ ꓛꓳꓽ ꓠꓯꓸꓼ ꓗꓪ ꓫꓵꓸ ꓔ ꓟ ꓜꓽ ꓫꓵꓸ ꓠꓬ ꓛꓴꓽˍ ꓟꓲ ꓪꓴꓽ ꓡ ꓜꓻˍ ꓟꓲ ꓪꓴꓽ ꓡ ꓢꓲ ꓠꓲ ꓑꓲꓸ ꓡ ꓪ ꓡꓰ ꓟꓽ ꓔ ꓕꓽ ꓮ ꓙ ꓮ ꓙ ꓮ ꓙ ꓕꓱ ꓡꓱ ꓑꓲꓸ ꓓꓵꓽ ꓡꓰ ꓠꓹ ꓟ ꓐꓱ ꓶ ꓟ ꓠꓲꓽ ꓛꓲ ꓡꓯꓼ ꓬꓲ ꓪꓴꓸ ꓕꓲ ꓟ ꓟ ꓠꓲ ꓕꓱ ꓔꓳꓸ ꓫꓬꓹ ꓐꓷ꓿ ꓕꓱ ꓟ ꓔꓯ ꓟꓴ ꓡꓳꓸ ꓠꓬ ꓕꓯ ꓕꓲ ꓪꓽ ꓔꓲ ꓞꓲ ꓕꓲ ꓕꓱ ꓗꓪ ꓡꓳꓸ ꓢꓷꓸ ꓡꓰ ꓓꓻ ꓡꓳ꓿ ꓕꓲ ꓪꓽ ꓔꓲ ꓞꓲ ꓕꓲ ꓕꓱ ꓢ ꓝꓲꓸ ꓗꓪ ꓐꓰ ꓦꓰꓼ ꓝꓲꓸ ꓗꓪ ꓛꓲ ꓕꓲ ꓕꓳ ꓟ ꓔꓯ ꓕꓲ ꓪꓽ ꓔꓲ ꓞꓲ ꓕꓲ ꓕꓱ ꓢ ꓝꓲꓸ ꓦꓰꓼ ꓝꓲꓸ ꓗꓪ ꓥꓪ ꓠꓲ ꓵˍ ꓥꓳ꓿ ꓪ ꓔꓲ ꓢꓳ-ꓡꓳ-ꓟꓳ ꓠꓬ ꓪ ꓔꓲ ꓫꓵꓽ ꓡꓰ ꓦꓵꓻ ꓟꓶˍ ꓟ ꓬꓲ ꓤ ꓟꓶ ꓫꓵꓽ ꓦꓬꓼ ꓣꓳ ꓤ ꓟꓶ ꓒꓬꓸ ꓢ ꓦꓬꓼ ꓣꓳ ꓙꓳˍ ꓡꓳ꓿ ꓖꓳ ꓡꓱ ꓢꓲ ꓬꓲ ꓤ ꓟꓶ ꓐꓴ ꓡꓰ ꓢꓳ-ꓡꓳ-ꓟꓳ ꓔꓯ ꓧꓳꓽ ꓪꓴꓸ ꓙꓰˍ ꓡꓳ꓿ ꓬꓲ ꓟꓳꓽ ꓡ ꓕꓯ ꓬꓲ ꓤ ꓟꓶ ꓐꓴ ꓡꓰ ꓠꓱꓸ ꓐꓯꓼ ꓢꓲ ꓔꓯ ꓪꓴꓸ ꓓꓵ ꓕꓱ ꓠꓹ ꓟ ꓧꓳꓽ ꓪꓴꓸ ꓙꓰˍ ꓠꓬꓲ ꓬꓲ ꓐꓹ ꓐ ꓓ-ꓪꓵˍ ꓡꓰ ꓐꓰ ꓬꓲ ꓪꓴ-ꓢ ꓬꓲꓼ ꓧꓳꓽ ꓧꓪꓽ ꓔꓯˍ ꓡꓰ ꓔꓱꓹ ꓔꓱꓹꓼ ꓟꓽ ꓣꓱꓽ ꓙ ꓙ꓿ ꓢꓲ ꓓꓳ ꓢꓴ ꓬꓰ-ꓫꓲ-ꓕꓷ ꓢꓲ ꓟ ꓐꓬꓱꓽˍ ꓐꓰ ꓮꓸ ꓟꓶ ꓡ ꓞꓳ ꓐꓴ ꓡꓰ ꓣꓱꓽ ꓙ ꓟ ꓠꓲꓹ ꓒꓳꓹ ꓓꓴ ꓟꓳꓻ ꓡ ꓘꓶꓻ ꓢꓲ ꓐꓬꓱꓽ ꓔꓯ ꓣꓱꓽ ꓙ ꓙꓰˍ ꓡꓳ꓿ ꓢꓳ-ꓡꓳ-ꓟꓳ ꓠꓬ ꓬꓲ ꓖꓳ ꓡꓱ ꓬꓲꓻ ꓧꓳꓽ ꓧꓪꓽ ꓟꓲꓽ ꓙꓬ ꓗꓪ ꓥꓶˍ ꓟ ꓬꓰ ꓔꓴ ꓡ ꓢꓲ ꓬꓲ ꓐꓹ ꓐ ꓓ-ꓪꓵ ꓒꓵꓽ ꓛꓳ ꓗꓷˍ ꓟ ꓡꓰ ꓐꓰ ꓬꓲꓻ ꓧꓳꓽ ꓧꓪꓽ ꓔꓯ ꓟꓽ ꓒꓵꓽ ꓛꓳ꓿ ꓬꓲ ꓡꓰ ꓙꓱ-ꓣꓴ-ꓢ-ꓡꓱ ꓐꓶꓽ ꓓꓳ ꓗꓪ ꓟ ꓮꓽ ꓛꓬ ꓪꓽ ꓚꓲ ꓗꓪ ꓠꓲꓹ ꓒꓳꓹ ꓓꓴ ꓥ ꓕ ꓑꓳꓸ ꓟꓳ-ꓮ-ꓐꓶꓽ ꓢꓴ ꓢꓲ ꓐꓬꓱꓽ ꓘꓶꓻ-ꓟꓳ-ꓫꓲˍ ꓐꓰ ꓮꓸ ꓟꓶ ꓡ ꓞꓳ ꓢꓲ ꓐꓬꓱꓽ ꓟꓳ-ꓡ-ꓘꓶ ꓔꓯ ꓪꓴꓸ ꓓꓵ ꓕꓵꓼ ꓖꓴ ꓜꓲꓽˍ ꓡꓳ꓿ ꓝꓮꓲ ꓬꓲ ꓡꓰ ꓐꓶꓽ ꓟꓵꓽ ꓗꓪ ꓐꓰ ꓧꓪ ꓔ ꓟ ꓬꓲ ꓦꓲ ꓢꓲ ꓟ ꓮꓽ ꓙꓵ ꓐꓱ ꓶ ꓬꓲ ꓪꓽ ꓢꓲ ꓔꓯ ꓪꓴꓸ ꓓꓵ ꓕꓵꓼ ꓖꓴˍ ꓐꓰ ꓫꓳꓸ ꓛꓴ ꓖꓴˍ ꓟꓲ ꓜꓶꓽˍ ꓡꓳ꓿ ꓜꓶꓽ ꓖꓶˍ ꓡꓳ꓿ ꓢꓳ-ꓡꓳ-ꓟꓳ ꓠꓬ ꓬꓲ ꓔꓯ ꓠꓬꓲꓽ ꓧꓪꓹ ꓟꓳꓸ ꓖꓶ ꓡ ꓗꓷ ꓢꓴ ꓬꓲ-ꓢꓷ-ꓡꓰ ꓐꓴ ꓬꓲꓻ ꓧꓳꓽ ꓧꓪꓽ ꓔꓯˍ ꓐꓰ ꓧꓹ ꓙꓰˍ ꓠꓬꓲ ꓬꓲꓻ ꓧꓳꓽ ꓧꓪꓽ ꓠꓬ ꓢꓳ-ꓡꓳ-ꓟꓳ ꓔꓯ ꓮꓽ ꓘꓶꓸ ꓠꓲꓹ ꓟ ꓦꓶꓽˍ ꓡꓳ꓿ ꓬꓲ ꓘꓳꓽ ꓟꓶꓽ ꓛꓰꓹ ꓐꓯ ꓕꓽ ꓠꓬ ꓬꓲ ꓗꓳꓸ ꓔ ꓕꓽ ꓠꓬ ꓛꓰꓹ ꓟꓽ ꓠ꓿ ꓖꓳ ꓡꓱ ꓠꓬꓲ ꓬꓲ ꓪꓴꓸ ꓕꓽ ꓠꓬ ꓮꓽ ꓘꓶꓽ ꓗꓳꓸˍ ꓥꓳ꓿ ꓢꓳ-ꓡꓳ-ꓟꓳ ꓠꓬ ꓪꓴ-ꓢ ꓔꓯ ꓙꓳ ꓒꓵꓽˍ ꓠꓲꓽ ꓔꓯ ꓠꓬ ꓟꓳꓻ ꓡꓰ ꓟꓳꓻ ꓠꓬ ꓪꓽ ꓟꓶ ꓘꓰꓽ ꓓꓴ ꓟ ꓡꓯꓼ ꓟ ꓕꓱ ꓠꓲꓽ ꓔꓯ ꓙꓳ ꓗꓴˍ ꓟ ꓕꓱ ꓡꓯꓼ ꓥꓳ꓿ ꓜꓽ ꓟꓴ ꓗꓴˍ ꓟ ꓕꓱ ꓡꓯꓼ ꓥꓳ꓿ ꓬꓲ ꓜꓽ ꓖꓴ ꓜꓽ ꓖꓴ ꓡꓯꓸ ꓕꓽ ꓬꓲ ꓪꓽ ꓔꓲ ꓣꓱꓽˍ ꓟ ꓦꓬꓼ ꓠꓬꓲ ꓗꓪ ꓥ ꓟꓲ ꓪꓴ-ꓢ ꓔꓯ ꓮꓽ ꓘꓶꓸ ꓙꓳ ꓒꓵꓽ ꓢꓲ ꓙ ꓣꓳꓽˍ ꓟ ꓠꓲꓹ ꓟ ꓗꓪ ꓐꓰ ꓑ ꓫꓬꓼ ꓕꓱ ꓟꓬ ꓟ ꓔꓯ ꓙꓵꓽ ꓐ ꓡ ꓠꓹ ꓟ ꓙꓽ ꓗꓴꓸ ꓠꓲꓹ ꓖꓶ ꓡꓯ ꓐꓰ ꓐꓯ ꓕꓯ ꓪꓴ-ꓢ ꓮꓽ ꓘꓶꓸ ꓗꓹ ꓛꓲ ꓪꓽ ꓖꓶ ꓮꓽ ꓘꓶꓸ ꓘꓴ ꓗꓴꓸ ꓪꓴ-ꓢ ꓮꓽ ꓘꓶꓸ ꓗꓹ ꓛꓲ ꓟ ꓑꓶꓸ ꓓꓴ ꓬꓲ ꓟꓽ ꓓꓰꓽˍ ꓟ ꓒꓴ ꓤ ꓫꓵ ꓤ ꓖꓶ ꓖꓶ ꓡ ꓮꓸ ꓫꓵ ꓒꓵꓽ ꓶ ꓙꓵ ꓖꓶ ꓩꓴ ꓡ ꓪ꓿ ꓖꓳ ꓡꓱ ꓥ ꓟꓲ ꓬꓲ ꓟꓶꓽ ꓗꓪ ꓛꓲ ꓡ ꓕꓯ ꓬꓲ ꓟꓳꓽ ꓘꓶꓽ ꓗꓪ ꓛꓲ ꓡ ꓕꓯ ꓬꓲ ꓤ ꓟꓶ ꓐꓴ ꓡꓰ ꓦꓲ ꓢꓲ ꓟ ꓐꓴ ꓡꓰ ꓛꓰꓹ ꓓꓳꓽ ꓗꓷ ꓢꓲ ꓠꓲ ꓟꓴꓽ ꓐꓶꓽ ꓡ ꓞꓳ ꓮꓯ ꓟꓶꓽ ꓡ ꓞꓳ ꓬꓲ ꓫꓵꓹ ꓙꓰ ꓞꓳ ꓫꓵꓽ ꓞꓳ ꓙꓲꓽ ꓟꓽ ꓦ ꓡꓱ ꓢꓴ ꓦꓲ ꓢꓲ ꓟ ꓒꓬꓱꓼ ꓡ ꓖꓴ ꓟ ꓑꓶꓸ ꓓꓴ ꓕꓲ ꓔꓴ ꓣꓳ ꓒꓬꓱꓼ ꓡ ꓕꓽ ꓪꓴꓸ ꓟ ꓠꓲ ꓟꓴꓽ ꓘꓶꓽ ꓗꓪ ꓠꓽ ꓠꓲ ꓛꓰꓹ ꓓꓳꓽ ꓡꓰ ꓪ꓿ ꓛꓰꓹ ꓓꓳꓽ ꓡꓰ ꓟ ꓑꓶꓸ ꓓꓴ ꓙꓱ-ꓣꓴ-ꓢ-ꓡꓱ ꓗꓪ ꓠꓲꓽ ꓤ ꓦꓲ ꓫꓬꓹ ꓠ ꓗꓷ ꓡꓰ ꓪ꓿ ꓬꓲ ꓦꓲ ꓢꓲ ꓟ ꓐꓱ ꓶ ꓛꓳ ꓔꓲ ꓓꓴ ꓠꓲꓽ ꓐꓲꓹ ꓐꓲꓹ ꓦꓲ ꓤ ꓕꓲ ꓦꓲ ꓕꓲ ꓦꓲ ꓕꓲ ꓦꓲ ꓕꓲ ꓣꓳ ꓟ ꓔꓯ ꓕꓲ ꓦꓲ ꓕꓲ ꓦꓲ ꓫꓬꓹ ꓖꓶ ꓠ ꓗꓷ ꓡꓰ ꓪ꓿ ꓪꓴ-ꓢ ꓠꓲ ꓙꓳ ꓗꓽ ꓖꓶ ꓥ ꓟꓲ ꓬꓲꓻ ꓧꓪꓽ ꓧꓪꓽ ꓡꓰ ꓟꓸ ꓖꓶ ꓥ ꓟꓲ ꓬꓲ ꓟꓽ ꓠ ꓠꓹ ꓔ ꓙꓳ꓿ ꓛꓰꓹ ꓓꓳꓽ ꓟ ꓑꓶꓸ ꓓꓴ ꓔꓴ ꓟꓽ ꓘꓴ ꓡ ꓙꓳ꓿ ꓔꓴ ꓟꓽ ꓘꓴ ꓟ ꓑꓶꓸ ꓓꓴ ꓬꓲꓼ ꓧꓳꓽ ꓧꓪꓽ ꓪꓴ-ꓢ ꓠꓬ ꓢꓳ-ꓡꓳ-ꓟꓳ ꓔꓯ ꓮꓽ ꓘꓶꓸ ꓠꓲꓹ ꓟ ꓦꓶꓽ ꓥ ꓐꓰ ꓮꓽ ꓢꓳ ꓣꓳ ꓵ ꓗꓷ ꓪ ꓥ꓿ ꓕꓱ ꓟ ꓠꓬ ꓗꓴ ꓝꓲꓸ ꓠꓯꓸꓼ ꓗꓪ ꓢꓳ-ꓡꓳ-ꓟꓳ ꓠꓬ ꓬꓲ ꓔꓯ ꓠꓬꓲꓽ ꓧꓪꓹ ꓟꓳꓸ ꓖꓶ ꓗꓷ ꓢꓴ ꓬꓲ-ꓢꓷ-ꓡꓰ ꓐꓴ ꓬꓲꓼ ꓧꓳꓽ ꓧꓪꓽ ꓪꓴ-ꓢ ꓔꓯ ꓐꓰ ꓧꓹ ꓗꓷ ꓠꓬꓲ ꓬꓲꓼ ꓧꓳꓽ ꓧꓪꓽ ꓪꓴ-ꓢ ꓠꓬ ꓢꓳ-ꓡꓳ-ꓟꓳ ꓔꓯ ꓮꓽ ꓘꓶꓸ ꓠꓲꓹ ꓟ ꓦꓶꓽ ꓥ꓿ ꓕꓱ ꓟ ꓫꓵꓽ ꓪꓴꓸ ꓠꓬꓲ ꓥ ꓡ꓿ ꓢꓳ-ꓡꓳ-ꓟꓳ ꓡꓰ ꓐꓰ ꓢꓯꓼ ꓙꓳ ꓫꓵꓽ ꓦ ꓡꓱ ꓐꓳ ꓓꓻ ꓫꓵꓽ ꓜꓽ ꓘꓹ ꓫꓵꓽ ꓪꓴ-ꓢ ꓔꓯ ꓟꓳꓸ ꓠꓲꓹ ꓒꓵꓽ ꓠꓲꓹ ꓡꓱ ꓫꓵꓽ ꓬꓲ ꓡꓰ ꓐꓰ ꓥꓳꓽ ꓙꓱ ꓐꓳ ꓒ ꓓꓻ ꓒ ꓟꓸ ꓟꓲ ꓚ ꓓꓻ ꓒ ꓟꓽ ꓙꓳ ꓡꓯ꓿ ꓖꓳ ꓡꓱ ꓥ ꓟꓲ ꓬꓲ ꓟꓶꓽ ꓗꓪ ꓛꓲ ꓡ ꓕꓯ ꓬꓲ ꓞꓲꓼ ꓟꓳꓽ ꓡ ꓕꓯ ꓛꓰꓹ ꓓꓳꓽ ꓡꓰꓳ꓿ ꓮ ꓠꓬ ꓗꓳꓸ ꓡꓰ ꓮꓽ ꓔꓳ ꓗꓳꓸ ꓠꓲꓽ ꓠꓲꓹ ꓛꓰꓹ ꓓꓳꓽ ꓡꓰꓳ꓿ ꓖꓳ ꓡꓱ ꓠꓬꓲ ꓪꓴ-ꓢ ꓮꓽ ꓘꓶꓸ ꓠꓲꓹ ꓟ ꓦꓶꓻ ꓡ ꓟ ꓦꓬꓼ ꓠꓬꓲ ꓛꓲ ꓡ ꓪ ꓐꓯ ꓥ꓿ ꓖꓳ ꓡꓱ ꓗꓹ ꓟ ꓑꓶꓸ ꓓꓴ ꓬꓲꓼ ꓤ ꓠꓬꓲ ꓤ ꓐꓴ ꓠꓲꓽ ꓛꓲ ꓡꓯꓼ ꓐꓯˍ ꓟ ꓕꓱ ꓟ ꓠꓽ ꓕꓲ ꓕꓶˍ ꓠꓽ ꓟꓽ ꓔꓳꓼ ꓡ ꓐꓷ꓿ ꓮꓽ ꓤ ꓮꓽ ꓤ ꓮꓽ ꓤ ꓚꓬꓹ ꓟꓶ ꓚꓬꓹ ꓟꓽ ꓟꓶ ꓮꓽ ꓕꓱ ꓡꓱ ꓓꓯ ꓡ ꓢꓲ ꓠꓲ ꓛꓳꓽ ꓟ ꓠꓲ ꓜꓽ ꓟ ꓔꓯ ꓕꓱ ꓡꓱ ꓗꓪ ꓡ ꓝꓲˍ ꓟ ꓡꓰ ꓐꓰ ꓪꓴꓸ ꓡꓰ ꓒꓬꓱꓼ ꓡꓳ ꓫꓬꓼ ꓐꓷ꓿ ꓠꓬꓲꓸ ꓟꓲ ꓣꓳ ꓥ ꓟꓲ ꓟꓲ ꓠꓯ ꓗꓪ ꓢꓯꓸ ꓔꓯ ꓕꓯ ꓣꓳ ꓔꓯ ꓥ ꓟꓲ ꓕꓲ ꓪꓴꓻ ꓕꓲ ꓫꓵꓽ ꓝꓴꓲ ꓟ ꓐꓲ ꓐꓲ ꓣꓳ ꓠꓽ ꓟꓽ ꓡ ꓟ꓿ ꓪꓴꓸ ꓡꓰ ꓥ ꓟꓲ ꓮꓽ ꓤ ꓚꓬꓹ ꓟꓶ ꓚꓬꓹ ꓟꓽ ꓟꓶ ꓐꓯ ꓟꓵ ꓐꓯ ꓟꓽ ꓟꓵ ꓕꓲ ꓟꓽ ꓫꓵꓽ ꓖꓶ ꓟꓽ ꓛꓱꓼ ꓡ ꓐꓰ ꓓꓵꓽ ꓙˍ ꓟ ꓕꓲ ꓕꓶˍ ꓟꓽ ꓘꓳꓼ ꓡ ꓟ ꓮꓽ ꓤ ꓮꓽ ꓤ ꓫꓳ ꓡ ꓢꓲ ꓠꓲ ꓕꓲ ꓕꓶˍ ꓗꓹ ꓥꓳ ꓐꓯ ꓕꓽ ꓢꓲ ꓟꓽ ꓡꓲ ꓐꓯ ꓕꓽ ꓢꓲ ꓠꓲꓽ ꓩꓴ ꓟ ꓘꓳꓼ ꓡ ꓪ ꓡꓰ ꓢ-ꓓꓯ ꓚꓴꓽ ꓬꓲ ꓠꓽ ꓠꓲ ꓮꓽ ꓤ ꓮꓽ ꓤ ꓚꓬꓹ ꓟꓶ ꓚꓬꓹ ꓟꓽ ꓟꓶ ꓣꓳ ꓔꓯ ꓖꓴ ꓓꓵꓽ ꓡꓰ ꓝꓲ ꓓꓴ ꓬꓰ ꓐꓷ꓿ ꓖꓳ ꓡꓱ ꓠꓬꓲ ꓣꓳ ꓧꓪꓸ ꓛꓲ ꓐ ꓡ ꓠꓹ ꓟ ꓠꓬ ꓪꓴ-ꓢ ꓔꓯ ꓡꓯꓼ ꓙꓱ ꓪꓽ ꓘꓴ ꓢꓲ ꓠꓲ ꓐꓹ ꓐ ꓪꓴ-ꓢꓺꓳ ꓠꓲꓽ ꓚꓴꓽ ꓬꓲꓹ ꓗꓪ ꓐꓰ ꓥꓪ ꓠꓴꓽ ꓔꓯ ꓚꓬꓴ ꓙ ꓡꓯ ꓐꓰ ꓪꓽ ꓘꓴ ꓠꓹ ꓟ ꓮꓽ ꓘꓶꓻ ꓣꓳ ꓚꓲ ꓥ꓿ ꓟꓴꓽ ꓖꓪ ꓕꓳ ꓶ 1 ꓕꓱ 1 ꓝꓲꓸ ꓗꓪ ꓞꓳ ꓥꓶ ꓐꓴ ꓚꓴꓽ ꓬꓲꓹ ꓖꓶˍ ꓟ ꓔꓯ ꓟꓽ ꓛꓳ ꓢꓴ ꓝꓴꓲ ꓬꓰ ꓢꓴ ꓚꓱꓹ ꓗꓪˍ ꓟꓲ ꓟꓽ ꓚ ꓢꓴ ꓟꓽ ꓒꓵꓽ ꓢꓴ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓠꓬ ꓶꓼ ꓙꓳ ꓫꓱꓹ ꓙꓳˍ ꓡꓳ ꓐꓯˍ꓿ ꓖꓳ ꓠꓬꓲ ꓞꓳ ꓥꓶˍ ꓐꓰ ꓪꓽ ꓡꓰ ꓕꓯ ꓪꓽ ꓡꓰ ꓪꓽ ꓡꓰ ꓪꓽ ꓡꓰ ꓕꓯ ꓪꓽ ꓪꓽ ꓪ ꓠꓬ ꓪꓴꓸ ꓗꓪ ꓞꓳ ꓥꓶ ꓐꓴˍ ꓡꓰ ꓐꓰ ꓒꓬꓱꓼ ꓡ ꓘꓴ ꓥ꓿ ꓖꓳ ꓠꓬꓲ ꓮꓸ ꓫꓵ ꓗꓪ ꓥ ꓟꓲ ꓬꓲ ꓧꓶꓸ ꓤ ꓥ ꓟꓲ ꓬꓲ ꓜꓽ ꓜꓽ ꓥ ꓟꓲ ꓜꓽ ꓟꓴ ꓒꓬꓸ ꓟ ꓗꓪ ꓠꓬ ꓬꓲ ꓜꓲꓽ ꓜꓽ ꓟꓴ ꓡꓯ ꓐꓯ ꓠꓴ ꓟ ꓬꓲ ꓪꓴꓸ ꓕꓲ ꓟ ꓠꓬ ꓕꓲ ꓗꓪ ꓥꓳ꓿ ꓠꓲꓽ ꓛꓲ ꓡꓯꓼ ꓔꓯ ꓟꓳꓸ ꓡꓳꓸ ꓠꓬ ꓕꓯ ꓠꓬꓲꓽ ꓟ ꓕꓲ ꓟ ꓠꓬ ꓧꓪꓽ ꓜꓽ ꓠꓸ ꓔ ꓪꓽ ꓡꓰ ꓥꓪꓸ ꓜꓽ ꓠꓸ ꓔ ꓪꓽ ꓡꓰ ꓣꓳꓽ ꓘꓶꓹ ꓠꓵˍ ꓟ ꓠꓲ ꓠꓸ ꓔꓴ ꓫꓬꓼ ꓠꓸ ꓔꓴ ꓫꓬꓼ ꓐꓷˍ ꓐꓰ ꓠꓬꓲꓽ ꓘꓶꓽ ꓗꓪ ꓠꓬ ꓕꓱ ꓡꓱ ꓐꓯ ꓠꓲꓹ ꓫꓵˍ ꓥ꓿ ꓡꓴꓽ ꓘꓹ 21 ꓕꓱ 34 ꓝꓲꓸ ꓗꓪ ꓡꓳꓸ ꓠꓬ ꓕꓯ ꓡꓳꓹ ꓬꓰˍ ꓟ ꓦꓬꓼ ꓠꓬꓲ ꓗꓪ ꓠꓬ ꓜꓽ ꓓꓴ ꓗꓪˍ ꓟ ꓐꓰ ꓙꓲꓻ ꓒꓶꓽ ꓬꓰˍ ꓟ ꓡꓰ ꓐꓰ ꓞꓼ ꓐꓰ ꓪ ꓕꓲ ꓪꓽ ꓡꓰ ꓐꓰ ꓪꓴꓻ ꓡ ꓥꓳ ꓐꓰ ꓐꓳ ꓔ ꓡꓳ꓿ ꓠꓬꓲꓸ ꓟꓲ ꓣꓳ ꓜꓶꓻ ꓦꓬꓼ ꓠꓬꓲ ꓗꓪ ꓥ ꓟꓲ ꓖꓳ ꓡꓱ ꓥꓳ꓿ ꓣꓳ ꓮ ꓡꓲ ꓗꓪ ꓔꓬ ꓢꓴ ꓥ ꓟꓲ ꓬꓯꓼ ꓒꓬꓸ ꓛꓲ ꓮꓸ ꓟꓴꓽ ꓜꓽ ꓬꓲ ꓫꓵꓹ ꓙꓰ ꓬꓯꓼ ꓒꓬꓸ ꓬꓲꓼ ꓡ ꓟ ꓜꓽ ꓫꓵꓽ ꓓꓳ ꓫꓵꓽ ꓓꓳˍ ꓟ ꓑꓶꓸ ꓓꓴ ꓪꓽ ꓘꓴ ꓦꓬꓼ ꓡꓰ ꓡ ꓟꓽ ꓐ ꓡ꓾ ꓪꓴ-ꓢ ꓚꓱꓽ ꓗꓪ ꓡꓰ ꓫꓱꓽ ꓟꓽ ꓐ ꓡ꓾ ꓚꓲꓸ ꓛꓬ ꓜꓶꓻ ꓡꓰ ꓮꓽ ꓙꓵ ꓓꓴ ꓡꓰ ꓖꓴ ꓜꓽ ꓖꓴ ꓜꓽ ꓡꓯꓸ ꓕꓯ ꓡꓰ ꓪꓴꓽ ꓔꓴˍ ꓓꓰꓽ ꓙꓳ ꓢꓲ ꓠꓲ ꓫꓵꓻ ꓖꓴ ꓡꓰ ꓖꓴ ꓮꓽ ꓐꓽ ꓟꓽ ꓫꓵ ꓜꓽ ꓫꓵ ꓮ ꓟ ꓟꓽ ꓫꓵ ꓮꓸ ꓟꓲꓽ ꓫꓵ ꓬꓲ ꓖꓳ ꓡꓱ ꓒꓬꓱꓼ ꓡ ꓟ ꓠꓬ ꓮꓸ ꓫꓵ ꓪꓴꓸ ꓠꓬꓲ ꓥ꓿ ꓒꓵꓽ ꓧꓪ ꓡꓳ ꓧꓪ ꓖꓴ ꓗꓪ ꓛꓲ ꓡ ꓕꓯ ꓜꓽ ꓙꓲꓽ ꓟꓽ ꓙꓳˍ ꓟ ꓣꓱꓽ ꓡ ꓟ ꓚꓲꓸ ꓛꓬ ꓗꓳ ꓓꓱꓽ ꓔꓯ ꓙꓲ ꓖꓴ ꓟꓽ ꓙꓳˍ ꓟ ꓜꓽ ꓫꓵꓽ ꓓꓳ ꓫꓵꓽ ꓟ ꓓꓰꓽ ꓜꓽ ꓞꓲ ꓜꓽ ꓞꓲ ꓜꓽ ꓞꓲ ꓢꓲ ꓠꓲ ꓞꓳ ꓡꓯꓸ ꓪꓽ ꓡꓯꓸ ꓦꓬꓼ ꓠꓬ ꓔꓳ ꓗꓳꓸ ꓬꓰ ꓖꓴ ꓟꓴꓽ ꓗꓪ ꓦꓲ ꓗꓪ ꓛꓲ ꓪ ꓟꓽ ꓓ꓾ ꓪꓴ-ꓢ ꓔꓯ ꓫꓱꓸ ꓖꓶ ꓪ ꓟꓽ ꓓ꓾ ꓪꓴ-ꓢ ꓔꓯ ꓟꓲ ꓓꓳꓽ ꓖꓶ ꓪ ꓟꓽ ꓓ꓿ ꓒꓵꓽ ꓧꓪ ꓡꓳ ꓧꓪ ꓖꓴ ꓗꓪ ꓖꓳ ꓡꓱ ꓜꓽ ꓠꓲ ꓖꓳ ꓡꓱ ꓫꓵ ꓕꓲ ꓘꓳꓼ ꓟ ꓢꓲ ꓠꓵ ꓦ ꓐ ꓛꓳꓼ ꓟ ꓟ ꓢꓲ ꓠꓵ ꓐꓯ ꓖꓶ ꓠꓲ ꓕꓴ ꓮꓽ ꓗꓽ ꓖꓰ ꓗꓸ ꓮꓽ ꓗꓽ ꓖꓰ ꓕꓱ ꓠꓬ ꓛꓲ ꓗꓷ ꓡ ꓟ ꓠꓬ ꓠꓲꓽ ꓜꓽ ꓓꓴ ꓜꓽ ꓣꓱꓽ ꓓꓳ ꓣꓱꓽ ꓟ ꓑꓶꓸ ꓓꓴ ꓪ ꓕꓲ ꓪꓽ ꓡꓰ ꓐꓰ ꓪꓴꓻ ꓡ ꓥꓳ ꓐꓯˍ ꓟ ꓠꓬ ꓖꓳ ꓡꓱ ꓪꓴꓻ ꓡ ꓟ ꓦꓬꓼ ꓠꓬꓲ ꓥ ꓐꓷ꓿ ꓕꓱ ꓟ ꓪꓴꓻ ꓡ ꓕꓽ ꓠꓬ ꓡꓲ ꓗꓷ ꓠꓹ ꓟ ꓠꓬ ꓮꓽ ꓘꓶꓽ ꓫꓸ꓿ ꓬꓲ ꓚꓰ ꓪꓴꓸ 3 ꓕꓱ 34 ꓝꓲꓸ ꓗꓪ ꓡꓳꓸ ꓠꓬ ꓕꓯ ꓮꓸ ꓓꓯꓹ ꓐꓰ ꓲ ꓪꓽ ꓠꓬ ꓙꓳ ꓢ ꓟ ꓬꓲꓹ ꓓꓰꓽ ꓐꓱ ꓗꓪ ꓔꓬ ꓫꓵꓽ ꓥ ꓪ꓿ ꓮꓸ ꓫꓵ ꓡꓰ ꓟꓶꓽ ꓞ ꓡꓰ ꓟꓽ ꓞ ꓬꓲ ꓖ ꓗꓹ ꓛꓲ ꓛꓲ ꓕꓱ ꓡꓱ ꓔꓬ ꓗ ꓠꓬ ꓠꓲꓹ ꓟ ꓫꓸ ꓓꓴ ꓡꓰ ꓟꓽ ꓙꓳ꓿ ꓧꓪꓽ ꓫꓵꓽ ꓧꓪꓽ ꓙꓵꓽ ꓡꓰ ꓠꓲꓹ ꓮꓸ ꓓꓯꓼ ꓲ ꓪꓽ ꓔꓯ ꓟꓲ ꓓꓳꓽ ꓖꓶ ꓡ꓿ ꓪꓴ-ꓢ ꓠꓲ ꓥ ꓟꓲ ꓮꓸ ꓓꓯꓼ ꓲ ꓪꓽ ꓔꓯ ꓟꓲ ꓓꓳꓽ ꓖꓶ ꓢꓲ ꓠꓲ ꓡꓽ ꓟ ꓬꓲ ꓟꓲꓽ ꓕꓯ ꓧꓳꓽ ꓡ꓾ ꓮꓸ ꓫꓵ ꓬꓲ ꓟꓲꓽ ꓕꓯ ꓧꓳꓽ ꓡ꓾ ꓮꓸ ꓓꓯꓼ ꓠꓲ ꓬꓲ ꓟꓬ ꓡꓰ ꓟꓬ ꓠꓬ ꓖꓳ ꓡꓱ ꓬꓲ ꓟꓲ ꓟ ꓒꓬꓱꓼ ꓡꓺꓳ ꓙꓳ꓿ ꓖꓳ ꓡꓱ ꓗꓹ ꓖꓳ ꓠꓬꓲ ꓗꓪ ꓛꓲ ꓙꓵꓽ ꓪ ꓙꓳ ꓠ ꓬꓲ ꓓꓰꓽ ꓐꓱ ꓗꓪ ꓢ ꓢ ꓔꓬ ꓠꓬꓲ ꓟ ꓤ ꓟꓶ ꓠꓬꓲ ꓟ ꓗꓪ ꓮꓸ ꓫꓵ ꓕꓲ ꓟ ꓡ ꓪ꓿ ꓜꓽ ꓓꓴ ꓕꓲ ꓫꓵꓽ ꓟ ꓬꓰ ꓠꓸ ꓡ ꓪ꓿ ꓢꓷꓸ ꓠꓲꓹ ꓢꓷꓸ ꓜꓲꓼ ꓐꓰ ꓙꓽ ꓗꓴꓸ ꓠꓲꓹ ꓢꓷꓸ ꓜꓲꓼ ꓕꓱ ꓟ ꓜꓽ ꓓ ꓜꓽ ꓟꓽ ꓓ ꓐꓯ ꓢꓲ ꓠꓲ ꓜꓽ ꓓ ꓥꓳ꓾ ꓪꓴ-ꓢ ꓔꓳ ꓐꓯ ꓥꓳ꓾ ꓟꓽ ꓫꓵ ꓡ ꓐꓰ ꓗꓶꓸ ꓖꓶ ꓕꓽ ꓬꓲ ꓛꓱꓽ ꓔꓯ ꓠꓬꓲ ꓠꓹ ꓥ ꓟꓲ ꓜꓽ ꓙꓲˍ ꓟ ꓒꓬꓱꓽ ꓶˍ ꓡꓳ꓿ ꓖꓳ ꓡꓱ ꓠꓬꓲ ꓬꓲ ꓪꓽ ꓜꓽ ꓗꓷ ꓕꓽ ꓠꓬ ꓧꓳꓺ ꓖꓳꓽ ꓟ ꓠꓲ ꓥꓪꓸ ꓟ ꓪꓴꓽ ꓐꓵꓽ ꓟ ꓢꓷ ꓢꓲ ꓠꓲ ꓬꓲꓻ ꓓꓳ ꓓꓰꓺ ꓛꓲ ꓛꓲ ꓤ ꓮꓸ ꓫꓸ ꓤ ꓗꓪ ꓒꓯꓼ ꓡꓯꓼ ꓤ ꓒꓯꓼ ꓡꓯꓼ ꓬꓲ ꓟꓶ ꓤ ꓡꓰ ꓶꓼ ꓡꓶ ꓶꓼ ꓡꓶ ꓖꓰ ꓚꓳ ꓠꓬꓹ ꓟ ꓤ ꓟꓶ ꓠꓬꓲꓽ ꓗꓪ ꓥꓪꓸ ꓟ ꓠꓸ ꓪꓴ ꓡ ꓕꓽ ꓪꓴꓽ ꓐꓵꓽ ꓟ ꓔꓯ ꓕꓳ ꓤ ꓗꓷ ꓕꓽ ꓥꓳ ꓡꓰ ꓪ꓿ ꓥꓳ ꓡꓰ ꓕꓽ ꓠꓽ ꓑꓲ ꓡꓲ ꓑꓲ ꓡꓲ ꓮ ꓠꓬ ꓧꓳ ꓡꓰ ꓔꓳ ꓧꓳ ꓧꓳ ꓟꓽ ꓘꓪ꓿ ꓮ ꓠꓬ ꓧꓳ ꓡꓰ ꓧꓳ ꓟꓽ ꓠ ꓪ ꓑꓶꓸ ꓓꓴ ꓮꓸ ꓙꓬ ꓘꓴꓽ ꓙꓳ ꓚꓵꓽ ꓓꓳ ꓡ ꓢꓲ ꓟꓲ ꓠꓯ ꓓꓯꓽ ꓢ ꓗꓸ ꓛꓱꓽ ꓗꓪ ꓡꓳ ꓙꓽ ꓓꓰ ꓗꓪ ꓮ ꓟ ꓠꓲ ꓪꓴꓸ ꓓꓵ ꓗꓱꓼ ꓑꓱꓼ ꓜꓱꓽ ꓢꓲ ꓠꓲ ꓡꓯꓼ ꓙꓬ ꓗꓷ ꓬꓲ ꓡ ꓪ ꓠꓲꓽ ꓟ ꓠꓲ ꓪꓴꓸ ꓡꓰ ꓗꓷ ꓬꓲ ꓐꓶ꓿ ꓮꓸ ꓓꓯꓽ ꓐꓰ ꓲ ꓪꓽ ꓔꓯ ꓥ ꓟꓲ ꓙꓳ ꓢ ꓟ ꓬꓲꓹ ꓓꓰꓽ ꓐꓱ ꓗꓪ ꓐꓰ ꓚꓵꓽ ꓓꓳ ꓩꓴ ꓡ ꓢꓲ ꓠꓲ ꓕꓽ ꓜꓽ ꓐꓯˍ ꓟ ꓢꓷꓸ ꓢꓶꓽ ꓜꓽ ꓟ ꓑꓶꓸ ꓓꓴ ꓚꓵꓽ ꓓꓳ ꓩꓴ ꓡ ꓢꓲ ꓠꓲ ꓚꓵꓹ ꓓꓳˍ ꓟ ꓟꓲ ꓠꓯ꓾ ꓛꓳꓽ ꓑꓳ ꓣꓳˍ ꓟ ꓟꓲ ꓠꓯ꓾ ꓟꓳꓼ ꓚꓰꓼ ꓫꓵꓹ ꓚꓰꓼˍ ꓟ ꓟꓲ ꓠꓯ ꓗꓪ ꓚꓵꓹ ꓞꓰꓼ ꓩꓴ ꓡꓳ꓿ ꓠꓴ ꓔꓯ ꓠꓬ ꓠꓱꓸ ꓦꓱꓽ ꓗꓪ ꓚꓰꓼ ꓔ ꓠꓬ ꓠꓱꓸ ꓦꓱꓽ ꓗꓪ ꓙꓱꓹ ꓬꓰ ꓠ ꓗꓷ ꓡꓰˍ ꓥꓳ ꓐꓰ ꓪꓴ-ꓢ ꓡꓰ ꓕꓱ ꓡꓱ ꓐꓯ ꓗꓷꓳ꓿ ꓢ ꓢ ꓠꓬꓹ ꓜꓽ ꓟꓶ ꓠꓬꓲꓽ ꓟ ꓗꓪ ꓧꓳꓺ ꓖꓳꓼ ꓟ ꓠꓲ ꓠꓲꓽ ꓧꓳꓺ ꓖꓳꓼ ꓟ ꓠꓲ ꓥꓪꓸ ꓜꓽ ꓟ ꓠꓲ ꓠꓸ ꓩꓴ ꓡ ꓔꓯ ꓥꓪꓸ ꓚꓵꓹ ꓓꓳꓽ ꓡ ꓟ ꓡꓰ ꓐꓰ ꓕꓱ ꓡꓱ ꓔꓳꓸ ꓫꓬꓼ ꓐꓷ꓿ ꓖꓳ ꓟ ꓐꓰ ꓕꓲ ꓡꓰ ꓬꓲꓼ ꓤ ꓠꓬꓲ ꓤ ꓐꓴ ꓣꓳ ꓥ ꓟꓲ ꓮꓽ ꓘꓶꓹ ꓧꓪꓸ ꓛꓲ ꓠꓽ ꓔ꓿ ꓧꓪꓽ ꓗꓳ ꓓꓱ ꓜꓽ ꓬꓲꓼ ꓓꓳ ꓬꓰˍ ꓟ ꓜꓽ ꓦꓯꓸ ꓓꓳ ꓦꓯꓸˍ ꓟ ꓜꓽ ꓓꓴ ꓑꓶꓸ ꓓꓴ ꓢꓯꓼ ꓟ ꓟꓲ ꓖꓳ ꓗꓪ ꓖꓳ ꓡ ꓗꓴ꓿ ꓧꓪꓽ ꓗꓳ ꓓꓱ ꓗꓪ ꓠꓻ ꓤ ꓒꓬꓽ ꓤ ꓬꓲ ꓫꓵꓹ ꓙꓲꓽ ꓥ ꓟꓲ ꓜꓶꓻ ꓥ ꓟꓲ ꓣꓳ ꓜꓽ ꓓꓴ ꓟ ꓑꓶꓸ ꓓꓴ ꓟꓲ ꓓꓴ ꓡ ꓗꓴ꓿ ꓜꓽ ꓙꓲꓽ ꓟꓽ ꓙꓳˍ ꓟ ꓜꓽ ꓕꓽ ꓠꓻ ꓡ ꓪ꓾ ꓠꓻ ꓡ ꓕꓽ ꓫꓵꓻ ꓡ ꓪ꓾ ꓔꓳꓹ ꓟꓽ ꓘꓳ ꓡ ꓕꓽ ꓫꓵꓻ ꓓꓴ ꓡꓰ ꓥ ꓪ꓿ ꓖꓳ ꓡꓱ ꓠꓬꓲ ꓜꓽ ꓓꓴ ꓕꓱ ꓟ ꓠꓽ ꓠꓲꓽ ꓠꓲ ꓠꓸ ꓪꓴ ꓡ ꓕꓽ ꓠꓽ ꓜꓽ ꓬꓲ ꓓꓯꓽ ꓢꓲ ꓗꓪ ꓡꓳꓸ ꓠꓬꓲ ꓕꓯ ꓜꓽ ꓙꓲ ꓠꓸ ꓠꓸ ꓥꓳ꓿ ꓖꓳ ꓡꓱ ꓥ ꓟꓲ ꓜꓽ ꓘꓶꓻ ꓗꓸ ꓠꓯꓸ ꓧꓳꓺ ꓖꓳꓼ ꓙꓳˍ ꓢꓲ ꓠꓲ ꓧꓳꓺ ꓖꓳꓼ ꓟ ꓠꓲ ꓥꓳ ꓡ ꓕꓽ ꓠꓽ ꓥꓪ ꓠꓽ ꓥꓪ ꓠꓽ ꓬꓲꓻ ꓑꓬ ꓠꓬꓹ ꓠꓲꓽ ꓫꓵˍ ꓥ꓾ ꓬꓲꓻ ꓓꓳ ꓓꓰꓺ ꓔꓲ ꓠꓬꓹ ꓠꓲꓽ ꓫꓵˍ ꓥ ꓐꓯ ꓡꓰ ꓮꓽ ꓔꓳ ꓐꓯ ꓚꓵꓹ ꓓꓯ ꓖꓰ ꓟ ꓓꓰꓽ ꓥ ꓪ꓿ ꓮꓸ ꓓꓯ ꓲ ꓪꓽ ꓔꓯˍ ꓟꓲ ꓚꓵꓹ ꓓꓯ ꓖꓰꓳ꓿ ꓠꓬꓲꓸ ꓟꓲ ꓠꓴˍ ꓐꓰ ꓥꓪ ꓔꓯ ꓥ ꓟꓲ ꓠꓲꓽ ꓛꓲ ꓡꓯꓼ ꓕꓱ ꓕꓲ ꓫꓵꓽ ꓟ ꓮꓽ ꓘꓶꓸ ꓜꓽ ꓙꓽˍ ꓟ ꓜꓽ ꓟꓲ ꓠꓸ ꓠꓸ ꓟꓳꓻˍ ꓟ ꓕꓱ ꓡꓱ ꓫꓵꓽ ꓗꓪ ꓐꓰ ꓣꓳ ꓔꓯ ꓟꓽ ꓗꓶꓸ ꓪꓴꓻ ꓡꓰ ꓠꓹ ꓟ ꓡꓯꓼ ꓫꓵ ꓧꓪꓸ ꓛꓲ ꓓꓴ ꓬꓰ ꓡꓯ꓿ ꓠꓬꓲꓸ ꓟꓲ ꓣꓳ ꓕꓱ ꓡꓱ ꓠ ꓠꓹ ꓔꓬ ꓟ ꓠꓬ ꓣꓳ ꓠꓬ ꓪꓴꓸ ꓫꓵꓽ ꓠꓬ ꓟꓽ ꓜꓽ ꓔꓬ꓿ ꓖꓳ ꓡꓱ ꓥ ꓟꓲ ꓣꓳ ꓤ ꓣꓳ ꓠꓱ ꓔꓯ ꓟꓸ ꓓꓴ꓾ ꓣꓳ ꓑ ꓕꓲ ꓗꓪ ꓔꓬ ꓢꓴ ꓔꓯ ꓟꓸ ꓓꓴ ꓥ꓿ ꓣꓳ ꓠꓲꓹ ꓘꓳ ꓣꓴ ꓦ ꓕꓽ ꓢꓲ ꓠꓲ ꓪꓴ-ꓢ ꓕꓳ ꓶ ꓕꓱ ꓡꓱ ꓙꓳˍ ꓙꓳ꓿ ꓠꓲꓽ ꓛꓲ ꓡꓯꓼ ꓟ ꓕꓲ ꓫꓬꓹ ꓙꓳ꓾ ꓜꓽ ꓓꓴ ꓓꓳꓻ ꓓꓴˍ ꓙꓳ꓿ ꓖꓳ ꓡꓱ ꓠꓬꓲ ꓕꓱ ꓟ ꓕꓱ ꓟ ꓜ ꓟꓳ ꓐꓰ ꓣꓳ ꓠꓯꓸ ꓟꓲ ꓗꓳꓸ ꓐꓴ ꓢꓳ ꓔꓯ ꓑꓶ ꓖꓶ ꓠꓹ ꓟ ꓐꓱ ꓠꓬꓲꓸ ꓟꓲ ꓟꓸ ꓟꓲ ꓠ ꓠꓹ ꓟ ꓠꓬ ꓕꓱ ꓟ ꓪꓴꓸ ꓠꓬꓲ ꓥ ꓪ꓿ ꓖꓳ ꓟ ꓡꓰ ꓟꓽ ꓞꓲ ꓠꓲꓽ ꓛꓲ ꓡꓯꓼ ꓢ ꓟ ꓕꓲ ꓟ ꓠꓬ ꓫꓵꓽ ꓥ ꓪ ꓐꓯ ꓕꓯ ꓠꓬ ꓮꓸ ꓫꓵ ꓚꓬꓹ ꓟꓽ ꓟꓵˍ ꓟ ꓳꓸ ꓟ ꓠꓬ ꓠꓬꓲꓸ ꓬꓲ ꓘꓳꓽ ꓟꓶꓽ ꓛꓰꓽ ꓔ ꓓꓴ ꓟ ꓔꓯ ꓮꓽ ꓡ ꓪꓽ ꓥ꓿ ꓫꓬꓹ ꓟꓽ ꓟꓵ ꓥ ꓠꓽ ꓪꓴꓸ ꓑꓸ ꓔꓯ ꓬꓲꓻ ꓞꓹ ꓠꓽ ꓟꓽ ꓚ ꓠꓬꓲ꓾ ꓳ ꓡꓱ ꓖꓶ ꓬꓲ ꓪꓽ ꓬꓲꓻ ꓞꓹ ꓚ ꓠꓬꓲ ꓢꓴ ꓮ ꓡꓴꓽ ꓙꓲꓽ ꓒꓲꓽ ꓟ ꓗꓪ ꓔꓲ ꓦ ꓢꓲ ꓠꓲ ꓪꓴꓸ ꓑꓸ ꓚꓬꓼ ꓙꓳ ꓟ ꓠꓯꓸ ꓕꓱ ꓡꓱ ꓔꓹ ꓖꓽ ꓔꓹ ꓖꓽ ꓔꓶꓽ ꓔ ꓓꓴ ꓫꓵꓽ ꓟ ꓬꓲꓻ ꓛꓵꓽ ꓟ ꓕꓲ ꓡꓴꓽ ꓗꓷ ꓔ ꓢꓲ ꓠꓲ ꓮꓸ ꓔꓳꓸ ꓟ ꓝꓲ ꓦ ꓢꓲ ꓠꓲ ꓮꓽ ꓜ ꓜꓽ ꓕꓲ ꓔꓲ ꓗꓹ ꓠꓬꓲ ꓕꓽ ꓑꓲꓹ ꓫꓬꓼ ꓑꓲꓹ ꓫꓬꓼ ꓗꓹ ꓛꓲ ꓠꓲ ꓪꓴꓸ ꓡꓰ ꓢ ꓠꓬꓹ ꓚꓰꓼ ꓬꓰ ꓣꓳ꓿ ꓪꓴꓸ ꓡꓰ ꓢ ꓠꓬꓹ ꓢꓲ ꓠꓲ ꓙꓳˍ ꓟ ꓮꓸ ꓔꓳꓸ ꓟ ꓝꓲ ꓠꓲ ꓪꓴꓸ ꓡꓰ ꓕꓲ ꓕꓶꓻ ꓡ ꓟꓽ ꓞꓹ ꓡ ꓥꓳ ꓢꓯ꓿ ꓮꓽ ꓜ ꓮꓽ ꓜ ꓚꓬꓹ ꓟꓶ ꓚꓬꓹ ꓟꓽ ꓟꓶ ꓚꓬꓹ ꓟꓶ ꓚꓬꓹ ꓟꓽ ꓟꓶ ꓞꓹ ꓡ ꓕꓽ ꓫꓵꓻ ꓗꓪ ꓛꓲ ꓥ ꓟꓲ ꓗꓷ ꓗꓷ ꓐꓯ ꓠꓲꓹ ꓪꓴꓸ ꓗꓪ ꓓꓳꓽ ꓓꓳ ꓡ ꓥ ꓙꓳ꓿ ꓪꓽ ꓓꓲ ꓟꓵꓽ ꓗꓪ ꓛꓲ ꓤ ꓑꓶꓸ ꓫꓴꓸ ꓟꓲ ꓤ ꓗꓪ ꓮꓸ ꓠꓬꓲꓽ ꓔꓲꓹ ꓐꓬꓱ ꓤ ꓗꓪ ꓠꓴ ꓪꓽ ꓪꓴꓸ ꓑꓸ ꓚꓬꓼ ꓡꓰꓳ ꓐꓯ ꓠꓲ ꓮꓸ ꓙꓬ ꓐꓬꓱ ꓤ ꓗꓪ ꓫꓵꓻ ꓓꓳꓹ ꓫꓵꓽ ꓖꓶ ꓟꓳꓻ ꓝꓳˍ ꓥ꓿ ꓬꓲ ꓠꓽ ꓟꓶꓽ ꓞꓹ ꓟ ꓔꓯ ꓕꓲ ꓗꓳꓺ ꓗꓹ ꓛꓲ ꓠꓲ ꓠꓯꓼ ꓠꓯꓼ ꓕꓽ ꓮꓽ ꓘꓶꓹ ꓗꓳ ꓟꓵ ꓢꓯꓼ ꓥꓳ ꓔꓯ ꓗꓳ ꓠꓲ ꓗꓳ ꓠꓲ ꓗꓳ ꓗꓹ ꓛꓲ ꓠꓬ ꓜꓲꓼ ꓚꓬꓹ ꓟꓶ ꓚꓬꓹ ꓟꓽ ꓟꓶ ꓟꓶꓽ ꓞꓹ ꓟ ꓞꓹ ꓠꓬ ꓜꓲꓼ ꓕꓽ ꓮꓸ ꓙꓰ ꓟ ꓞꓹ ꓡ ꓕꓽ ꓔꓶꓽ ꓡꓰ ꓔꓶꓽ ꓓꓴ ꓟꓽ ꓓꓵꓽ ꓙ ꓪꓴꓸ ꓗꓪ ꓚꓬ ꓛꓳ ꓐꓯ ꓫꓵꓻ ꓓꓴ ꓟ ꓥ ꓐꓷ꓿ ꓖꓳ ꓠꓬ ꓮꓸ ꓫꓵ ꓚꓬꓹ ꓟꓽ ꓟꓵ ꓡꓯꓼ ꓕꓲ ꓠꓶˍ ꓟ ꓠꓽ ꓐꓯˍ ꓟ ꓗꓪ ꓐꓰ ꓟꓶꓽ ꓡ ꓚꓱꓹ ꓕꓱ ꓡꓱ ꓙꓳˍ ꓐꓷ ꓐꓰ ꓢꓷꓸ ꓪ ꓓꓻ꓿ ꓮꓸ ꓫꓵ ꓪꓴꓸ ꓠꓬꓲ ꓕꓱ ꓡꓱ ꓢꓷꓸ ꓪ ꓓꓻ꓿ 1 ꓢ-ꓟꓴ-ꓬꓲ 15 ꓕꓱ 18 ꓝꓲꓸ 19 ꓝꓲꓸ ꓗꓪ ꓡꓳꓸ ꓠꓬ ꓕꓯ ꓢꓳ-ꓡꓳ ꓠꓬ ꓪꓴ-ꓢ ꓐꓯ ꓘꓶ ꓠ ꓠꓹ ꓥ꓿ ꓮ ꓟꓶ ꓡꓶ ꓘꓶ ꓡ ꓞꓳ ꓔꓯ ꓑ ꓫꓬꓹ ꓢꓰꓽ ꓐꓯ ꓕꓯ ꓑ ꓫꓬꓹ ꓢꓰꓽꓳ꓿ ꓖꓳ ꓡꓱ ꓖꓶ ꓠꓲ ꓢꓰꓽ ꓧꓪ ꓡꓰ ꓖꓳ ꓕꓽ ꓬꓲ ꓟꓯꓼ ꓤ ꓐꓴ ꓠꓲ ꓕꓱ ꓡꓱ ꓐꓯˍ ꓪ ꓔꓲꓳ꓾ ꓣꓳ ꓟꓵꓽ ꓗꓪ ꓗꓲꓸ-ꓡꓲ-ꓖ ꓗꓪ ꓛꓲ ꓡ ꓕꓽ ꓬꓲꓼ ꓧꓳꓽ ꓧꓪꓽ ꓪꓴ-ꓢ ꓡꓰ ꓣꓳ ꓔꓯ ꓧꓪꓸ ꓡꓰ ꓝꓲ ꓡ ꓟ ꓑꓶꓸ ꓓꓴ ꓬꓲ ꓔꓯ ꓛꓳ ꓔꓲ ꓠꓹ ꓟ ꓐꓱ ꓟ ꓠꓽ ꓠꓲ ꓮꓸ ꓓꓲꓽ ꓡꓳꓸ ꓐꓬ ꓟ ꓮꓸ ꓠꓬꓲꓽ ꓮꓸ ꓣꓳ ꓮꓸ ꓔꓲꓸ ꓢꓲ ꓔ ꓢꓲ ꓔ ꓡꓯ꓿ ꓪꓴꓸ ꓔꓯ ꓪꓴꓸ ꓟ ꓛꓲ ꓕꓯ ꓖꓪ ꓪꓴ-ꓢ ꓔꓯ ꓫꓸ ꓟꓴˍ ꓟ ꓔꓲ ꓓꓴ ꓔꓲ ꓡꓯ ꓐꓯ ꓐꓷ꓿ ꓥ ꓥꓳ ꓟꓯ ꓪꓴ-ꓢ ꓠꓲ ꓣꓳ ꓔꓯ ꓕꓲ ꓔꓲ ꓬꓲꓻ ꓙ ꓡ ꓪꓴ-ꓢ ꓫꓸ ꓟꓴˍ ꓐꓯ ꓛꓲ ꓥꓳ ꓟꓯ ꓐꓯ ꓓꓴ ꓟ ꓬꓲ ꓟꓲ ꓕꓱ ꓡꓱ ꓓꓵꓽ ꓙ ꓪ ꓥ ꓡꓯ ꓐꓯ ꓩꓴ ꓪ꓿ ꓪꓴ-ꓢ ꓠꓲ ꓠꓽ ꓮꓸ ꓠꓬꓲꓽ ꓢꓲ ꓡꓯ ꓟꓽ ꓐꓯ ꓫꓬꓻ ꓫꓬꓻ ꓢꓰꓼ ꓩꓴ ꓐꓯꓳ꓿ ꓖꓳ ꓡꓱ ꓥ ꓟꓲ ꓕꓱ ꓟ ꓠꓽ ꓮꓸ ꓫꓵ ꓟꓽ ꓛꓲ ꓐꓷˍ ꓥꓳ ꓕꓱ ꓡꓯꓼ ꓟ ꓔꓬ ꓕꓱ ꓟꓬ ꓫꓵꓽ ꓟꓽ ꓓ ꓪꓴꓽˍ ꓟ ꓡꓰ ꓠꓲ ꓡ ꓞꓳ ꓮꓽ ꓙꓵ ꓡꓰ ꓐꓷ ꓟꓶꓽ ꓖꓴ ꓟ ꓠꓽ ꓠꓲ ꓮ ꓟꓶ ꓙꓱꓽ ꓤ ꓟ ꓤ ꓬꓲ ꓔꓯ ꓛꓳ ꓔꓲ ꓐꓯ ꓕꓽ ꓔꓬ ꓜꓳꓽ ꓡ ꓐꓷˍ ꓥꓳ꓿ ꓓꓵꓽ ꓙꓽ ꓢꓲ ꓠꓲ ꓢꓳ-ꓡꓳ ꓠꓬ ꓮꓸ ꓠꓬꓲꓽ ꓙꓱꓽ ꓤ ꓟ ꓤ ꓧꓳꓽ ꓔꓯꓹ ꓡ ꓓꓴ ꓟ ꓥ ꓪ꓿ ꓖꓳ ꓕꓯ ꓢ-ꓟꓴ-ꓬꓲ-ꓡ ꓢꓲ ꓮ ꓡꓲ ꓐꓯˍ ꓠꓴ ꓪꓴ-ꓢ ꓡꓰ ꓐꓯˍ ꓟ ꓮꓽ ꓙꓵ ꓬꓰ ꓓꓳ ꓡꓰ ꓪ꓿ ꓬꓲ ꓦ ꓳ ꓐꓯ ꓗꓷ ꓠꓬꓲ ꓢ-ꓟꓴ-ꓬꓲ ꓓꓴ ꓟ ꓮꓸ ꓫꓵ ꓥ꓿ ꓳ ꓟ ꓪꓴ-ꓢ ꓔꓯ ꓫꓸ ꓟꓴˍ ꓟ ꓔꓲ ꓓꓴ ꓔꓲ ꓠꓹ ꓟ ꓟꓯꓼ ꓤ ꓐꓴ ꓠꓲ ꓧꓳꓽ ꓚꓳꓹ ꓡꓰ ꓐꓯ ꓢꓲ ꓧꓳꓽ ꓡꓺꓳ ꓫꓵꓽ ꓥ ꓐꓯ ꓠꓬꓲꓳ꓿ ꓮ ꓕꓯ ꓠꓲ ꓬꓲ ꓔꓯ ꓔꓲ ꓖꓶˍ ꓟ ꓕꓯꓽ ꓢꓲ ꓠꓬ ꓬꓲ ꓐꓯ ꓘꓶ ꓠ ꓠꓹ ꓟ ꓢꓲ ꓠꓲ ꓒꓵꓽˍ ꓥ꓿ ꓔꓲ ꓖꓶˍ ꓟ ꓠꓬ ꓬꓲ ꓤ ꓤ ꓢꓲ ꓥ꓿ ꓬꓲ ꓠꓲ ꓮ ꓡꓲ ꓬꓰ ꓐꓯ ꓖꓳ ꓡꓱ ꓠ ꓡꓳꓹ ꓒꓵꓽ ꓛꓳˍ ꓟ ꓠꓬ ꓠ ꓐꓽ ꓕꓲ ꓥꓳ ꓐꓰ ꓐꓯ ꓩꓴ ꓡ ꓢꓲ ꓠꓬꓲꓸ ꓟꓲ ꓠꓴ ꓠꓬ ꓪꓴ-ꓢ ꓐꓯ ꓘꓶ ꓔꓯ ꓡꓳ ꓗꓷ꓿ ꓠꓴ ꓔꓯ ꓥ ꓟꓲ ꓪ ꓔꓲ ꓣꓱꓽˍ ꓟ ꓗꓪ ꓐꓰ ꓡꓳ ꓗꓷꓳ꓿ ꓠꓴ ꓠꓶꓽ ꓛꓳ ꓕꓲ ꓛꓳ ꓔꓯ ꓖꓶ ꓗꓷꓳ ꓐꓰ ꓐꓯ ꓩꓴ ꓡꓺꓳ꓿ ꓖꓳ ꓫꓵ ꓮꓸ ꓫꓵ ꓚꓬꓹ ꓟꓽ ꓟꓵ ꓪꓴꓽ ꓡꓰ ꓔ ꓥ ꓟꓲ ꓪꓴ-ꓢ ꓠꓽ ꓚꓬꓹ ꓟꓽ ꓟꓵ ꓓꓴ ꓟꓽ ꓙꓳ꓿ ꓕꓲ ꓡꓯꓼ ꓟ ꓔꓯ ꓮꓸ ꓫꓵ ꓟꓽ ꓛꓲ ꓓꓴ ꓥ꓿ ꓕꓲ ꓧꓪꓹ ꓕꓲ ꓧꓪꓹ ꓣꓳ ꓞꓳ ꓘꓴꓽ ꓟꓽ ꓒꓬꓱꓼ ꓡ ꓕꓽ ꓞꓳ ꓟꓳꓽ ꓦꓲ ꓗꓪ ꓚ ꓠꓬꓹ ꓗ ꓠꓬꓹ ꓕꓽ ꓮ ꓧꓹ ꓟ ꓕꓲ ꓠꓬꓲ ꓟ ꓠꓯꓸꓼ ꓗꓪ ꓬꓲ ꓘꓹ ꓕꓲ ꓘꓹ ꓟ ꓗꓪ ꓠꓬꓲ ꓟ ꓢ ꓟ ꓩꓴ ꓕꓽ ꓠꓬꓲ ꓢ ꓩꓴ ꓣꓴ ꓤ ꓖꓶ ꓠꓲ ꓮ ꓡꓲ ꓟꓽ ꓬꓲ ꓚꓬ ꓪ ꓟꓽ ꓘꓴ꓿ ꓮꓸ ꓫꓵ ꓟꓽ ꓛꓵ ꓔꓲ ꓫꓵ ꓣꓳ ꓮ ꓧꓹ ꓩꓴ ꓣꓳ ꓓꓻ ꓣꓳ ꓣꓴ ꓠꓬꓲ ꓐꓯ ꓠꓬꓲ ꓥꓳ꓿ ꓖꓳ ꓗꓷ ꓞꓳ ꓟꓳꓽ ꓔꓯ ꓖꓶ ꓟꓽ ꓟꓸ ꓖꓴ ꓕꓱ ꓡꓱ ꓬꓲꓼ ꓠꓬ ꓮ ꓙ ꓕꓲ ꓠꓬꓲ ꓕꓲ ꓩꓴ ꓛꓲ ꓗꓹ ꓠꓬ ꓮ ꓙ ꓪꓴꓸ ꓟ ꓠꓬ ꓫꓵꓸ ꓟꓽ ꓛꓵ ꓝꓴꓲ ꓖꓶ ꓟꓽ ꓥ ꓐꓰ ꓢꓪꓸ ꓓꓳ ꓣꓳ ꓦꓬꓼ ꓣꓳ ꓙ ꓠꓬ ꓟ ꓮꓸ ꓫꓵ ꓝꓴꓲ ꓥ ꓢꓲ ꓐꓯ꓿ ꓖꓳ ꓡꓱ ꓥ ꓟꓲ ꓮꓸ ꓫꓵ ꓟꓽ ꓛꓵ ꓐꓯ ꓕꓲ ꓢꓲ ꓟ ꓠꓲ ꓚꓬꓹ ꓟꓽ ꓟꓵ ꓟ ꓕꓲ ꓟ ꓠꓲ ꓬꓲ ꓟꓶꓽ ꓗꓪ ꓠꓬ ꓟꓶꓽ ꓡꓰ ꓓꓴ ꓚꓱꓹ ꓔꓯ ꓢꓲ ꓖꓳ ꓓꓱꓽ ꓡ ꓠ ꓔꓳꓸ ꓫꓬꓹ ꓐꓷ꓿ ꓕꓱ ꓡꓱ ꓟ ꓠꓽ ꓬꓴ-ꓓ ꓔꓯ ꓖꓶ ꓢꓷꓸ ꓪ ꓓꓻ ꓥ꓿ ꓬꓴ-ꓓ ꓠꓽ ꓒꓴ ꓟꓯꓻ ꓢꓴ ꓕꓲ ꓔꓴ ꓒꓯꓼ ꓜꓱꓽ ꓩꓴ ꓕꓽ ꓠꓽ ꓕꓲ ꓔꓴ ꓟꓽ ꓗꓪ ꓙꓳ ꓕꓲ ꓒꓯꓼ ꓣꓳ ꓙꓳ ꓫꓵꓽ ꓠꓽ ꓮ ꓡꓲ ꓟ ꓡꓰ ꓠꓴ ꓔꓯ ꓟꓽ ꓚꓲ ꓚꓬ ꓡ ꓚꓬ ꓡꓰ ꓚꓬ ꓟꓽ ꓟꓵ ꓥ ꓑꓸ ꓑꓸ ꓪꓴꓽ ꓢꓴ ꓥ ꓥꓳ ꓠꓬꓲꓸ ꓟꓲ 89 ꓐ 89 ꓒꓯꓼ ꓪꓴꓽ ꓩꓴ ꓕꓽ ꓠꓬ 90 ꓪꓴꓽ ꓩꓴ ꓕꓲ ꓒꓯꓼ ꓟ ꓟꓽ ꓪꓴꓻ ꓗꓷ ꓦ ꓕꓲ ꓡꓯꓼ ꓘꓳ ꓬꓲ ꓖꓶ ꓘꓶꓸ ꓟꓽ ꓘꓳ ꓚꓬꓹ ꓟꓶ ꓚꓬꓹ ꓟꓽ ꓟꓶ ꓓꓰꓽ ꓮ ꓔꓯꓹ ꓓꓰꓽ ꓐꓯ ꓟꓵ ꓐꓯ ꓟꓽ ꓟꓵ ꓓꓰꓽ ꓣꓳ ꓤ ꓪꓴꓸ ꓫꓵꓽ ꓥ꓿ ꓬꓲ ꓟꓶꓽ ꓗꓪ ꓬꓰ-ꓢꓴ ꓔꓯ ꓢ ꓞꓲ ꓒꓯꓼ ꓗꓪ ꓐꓰ ꓬꓲ ꓢꓯꓼ ꓟꓬ ꓟꓲ ꓖꓳ ꓗꓪ ꓖꓴ ꓡꓰ ꓪ꓿ ꓚꓬꓹ ꓟꓽ ꓟꓵ ꓟ ꓠꓬ ꓣꓳ ꓔꓯ ꓓꓳꓼ ꓓꓽ ꓟ ꓒꓬꓱꓼ ꓡ꓾ ꓫꓵꓻ ꓓꓳ ꓒꓬꓱꓼ ꓡ꓿ ꓖꓳ ꓠꓬꓲ ꓪꓴ-ꓢ ꓠꓲꓹ ꓡꓶꓽ ꓟꓽ ꓧꓳꓽ ꓟ ꓠꓽ ꓕꓲ ꓠꓶꓸ ꓚꓬꓹ ꓟꓽ ꓟꓵ ꓫꓵꓽ ꓠꓽ ꓮꓸ ꓫꓵ ꓟꓽ ꓛꓵ ꓡꓯ ꓐꓯ ꓥ ꓟꓲ ꓖꓳ ꓕꓲ ꓑꓹ ꓗꓪ ꓠꓽ ꓐꓯ ꓛꓲ ꓥꓳ꓿ ꓖꓳ ꓡꓱ ꓥ ꓟꓲ ꓖꓳ ꓟ ꓔꓯ ꓡꓯꓼ ꓫꓵ ꓦꓵꓻ ꓦ ꓕꓽ ꓠꓽ ꓡꓽ ꓟ ꓜꓽ ꓜꓽ ꓟ ꓡꓯꓼ ꓫꓵ ꓪꓴꓽ ꓡ ꓡꓯꓼ ꓫꓵ ꓦꓲ ꓪꓴꓽ ꓡ ꓤ ꓣꓳ ꓔꓯ ꓘꓳꓼ ꓡ ꓙꓳ꓿ ꓤ ꓠꓱ ꓟ ꓔꓯ ꓡꓬꓽ ꓧꓳ ꓡꓬꓽ ꓧꓳ ꓔ ꓬꓲ ꓢꓲꓽ ꓡꓯꓼ ꓫꓵ ꓟ ꓠꓲ ꓚꓬꓹ ꓘꓰꓽ ꓤꓲ ꓬꓲ ꓢꓲꓽ ꓟ ꓢꓲꓽ ꓐꓵꓽ ꓟ ꓞꓲ ꓠꓱ ꓔ ꓠꓽ ꓮꓽ ꓢꓳꓸ ꓡꓰ ꓕꓲ ꓕꓳꓼ ꓣꓳ ꓤ ꓠꓱ ꓡꓰ ꓤ ꓡ ꓘꓴ ꓙꓳ꓿ ꓡꓽ ꓟ ꓜꓽ ꓜꓽ ꓦꓵꓽ ꓦ ꓔ ꓡꓰ ꓔ ꓙꓳ꓿ ꓬꓲ ꓠꓲꓹ ꓬꓲ ꓚꓰ ꓠꓲꓹ ꓠꓯꓸꓼ ꓗꓪ ꓧꓪꓽ ꓜꓲꓽ ꓜꓽ ꓢꓴ ꓥ ꓟ ꓑꓶꓸ ꓓꓴ ꓖꓳ ꓟ ꓡꓰ ꓐꓰ ꓝꓴꓲ ꓥ ꓟꓲ ꓪꓴ-ꓢ ꓠꓲꓹ ꓡꓶꓽ ꓟꓽ ꓘꓳˍ ꓟ ꓠꓬ ꓮꓸ ꓔꓲꓸ ꓤ ꓥ ꓐꓯˍ ꓟꓲ ꓪꓴꓸ ꓡꓰ ꓕꓲ ꓟ ꓔꓲꓸ ꓮꓽ ꓓꓯ ꓡꓯ ꓐꓯ ꓢꓲ ꓟꓽ ꓙ ꓟꓳ ꓟꓽ ꓙ ꓟꓳ ꓟꓽ ꓙ ꓟꓳ ꓔꓬ ꓕꓽ ꓠꓽ ꓠꓲ ꓪꓴꓸ ꓟ ꓠꓬ ꓣꓳ ꓔꓯ ꓢꓯꓼ ꓟꓬ ꓣꓳ ꓢꓴ ꓒꓬꓱꓼ ꓡ ꓗꓴ ꓥ꓿ ꓪꓴꓸ ꓟ ꓠꓬ ꓠꓲꓽ ꓛꓲ ꓡꓯꓼ ꓠꓽ ꓮꓸ ꓫꓵ ꓚꓬꓹ ꓟꓽ ꓟꓵ ꓐꓯˍ ꓟ ꓕꓲ ꓫꓵꓽ ꓗꓪ ꓐꓰ ꓡꓻ ꓪꓴꓸ ꓫꓬꓹ ꓐꓷ ꓥ ꓪ꓿ ꓝꓮꓲ ꓠꓲꓽ ꓛꓲ ꓡꓯꓼ ꓡꓲꓸ ꓟ ꓕꓲ ꓟ ꓗꓪ ꓠꓬ ꓟꓬꓱ ꓓꓳꓽˍ ꓐꓰ ꓙꓵꓽ ꓪ ꓙꓳ ꓡ ꓝꓲˍ ꓡꓳ꓿ ꓕꓱ ꓟ ꓠꓬ ꓟ-ꓕꓲ ꯊꓳ ꓶ 23 ꓕꓱ 1 ꓕꓱ ꓡꓱꓸꓼ ꓗꓪ ꓐꓳ ꓔ ꓡꓳ꓿ ꓒ-ꓡꓲ-ꓢꓷ ꓐꓴ ꓙꓵꓽ ꓗ ꓒ ꓐꓴ ꓞꓳ ꓪꓴꓽ ꓞꓳ ꓔꓲ ꓐꓴ ꓕꓱ ꓕꓲ ꓜꓴꓻ ꓟ ꓠꓬ ꓬꓰ-ꓢꓴ ꓦꓵꓻ ꓡ ꓓꓴ ꓬꓰˍ ꓟ ꓦꓬꓼ ꓠꓬꓲ ꓠꓯꓸꓼ ꓗꓪ ꓟꓲꓸ ꓓꓳꓽ ꓘꓶꓸ ꓙꓳ ꓢꓴ ꓥꓳ꓿ ꓢ-ꓓꓴ-ꓗꓷ ꓐꓴ ꓪꓴꓸ ꓕꓲ ꓜꓴꓻ ꓟ ꓬꓴ-ꓔ ꓡ ꓞꓳ ꓬꓲ ꓧꓪꓸ ꓒ ꓕꓲ ꓜꓴꓻ ꓟ ꓓꓻ ꓒ ꓕꓲ ꓜꓴꓻ ꓟ ꓬꓲ ꓪꓽ ꓮꓸ ꓫꓵ ꓪꓴꓸ ꓠꓬꓲ ꓟꓲ ꓓꓳꓽ ꓙꓳˍ꓿ ꓕꓲ ꓠꓬꓲ ꓕꓲ ꓠꓬꓲ ꓤ ꓠꓱ ꓔ ꓕꓽ ꓡꓰ 12 ꓘꓳꓼ ꓡꓳˍ ꓕꓽ ꓠꓽ ꓮꓽ ꓙꓵ ꓢꓲꓽ ꓫꓬ ꓕꓳ ꓠꓲꓽ ꓟ ꓠꓯꓸꓼ ꓗꓪ ꓗꓷ ꓗꓪ ꓛꓲ ꓢꓯꓼ ꓕꓵꓼ ꓫꓵꓽ ꓥ ꓪ꓿ ꓕꓱ ꓗꓪ ꓠꓬ ꓘꓶꓽ ꓛꓲ ꓗꓪ ꓙ ꓙꓵꓽ ꓗ ꓞꓲ ꓙꓳ ꓠꓷꓼ꓾ ꓕꓱ ꓗꓪ ꓙ ꓬꓲ-ꓢꓷ-ꓡꓰ 12 ꓪꓳꓽ ꓟ ꓬꓲ ꓟꓲ ꓐꓳ ꓒꓵꓽ ꓡꓳ ꓔꓶ ꓐꓱ ꓡꓱ ꓡꓱ ꓡꓯꓼ ꓢꓰꓹ ꓗꓪ ꓐꓵ ꓞꓶꓽ ꓟꓶꓽ ꓗꓪ ꓬꓲ ꓢꓯꓼ ꓟꓶ ꓓꓴ ꓜꓰꓻ ꓡꓲ ꓜꓰꓻ ꓡꓲ ꓟꓶꓽ ꓡ ꓓꓴ ꓬꓲ ꓫꓵꓹ ꓙꓵꓽ ꓔꓶ ꓟꓬꓱ ꓓꓳꓽ ꓙꓳ ꓙꓳ ꓬꓲ ꓪꓽ ꓑ ꓡ ꓕꓽ ꓠꓽ ꓮꓽ ꓙꓵ ꓢꓴ ꓠꓬ ꓕꓱ ꓡꓱ ꓦꓰꓼ ꓠꓬ ꓣꓳ ꓠꓲ ꓪꓴꓸ ꓡꓰ ꓬꓲ ꓪꓽ ꓔꓯ ꓞꓳ ꓒꓵꓽ ꓠꓹ ꓟ ꓟꓽ ꓬꓰ ꓟꓽ ꓓ꓿ ꓬꓲ ꓪꓽ ꓪꓴꓸ ꓓꓵ ꓗꓪ ꓟꓬꓱ ꓓꓳꓽ ꓙꓳˍ ꓟ ꓙꓵꓽ ꓪ ꓙꓳˍ ꓟ ꓙꓵꓽ ꓪ ꓟꓲ ꓙꓳ ꓟꓬꓱ ꓓꓳꓽˍ ꓟꓲ ꓙꓳ ꓢꓴ ꓪꓽ ꓟꓲ ꓕꓱ ꓡꓱ ꓒꓵꓽ ꓠꓬ ꓮ ꓡꓲ ꓗꓪ ꓟ ꓡꓰ ꓢꓴ ꓔꓯ ꓕꓱ ꓡꓱ ꓒꓵꓽ ꓠꓬ ꓕꓱ ꓡꓱ ꓗꓷ ꓡ ꓕꓽ ꓬꓰ-ꓢꓴ ꓡꓽꓳ꓿ ꓬꓰ-ꓢꓴ ꓡ ꓕꓽ ꓮꓸ ꓫꓵ ꓗ ꓬꓰ-ꓢꓴ ꓔꓯ ꓘꓳ ꓣꓴ ꓐ ꓡ ꓘꓳ ꓣꓴ ꓟꓽ ꓐ ꓡ꓿ ꓬꓰ-ꓢꓴ ꓔꓯ ꓛꓴꓽ ꓙꓳ ꓢꓴ ꓒꓬꓱꓼ ꓡꓳ꓿ ꓟꓬꓱ ꓓꓳꓽ ꓟ ꓕꓱ ꓡꓱ ꓔꓲ ꓔꓲ ꓡꓰ ꓛꓵꓽ ꓔꓴ ꓡ ꓕꓱ ꓔꓲ ꓔꓲ ꓡꓰ ꓙꓳ ꓡ ꓓꓻ ꓒ ꓒꓬꓱꓼ ꓡ ꓢꓷꓸ ꓒ ꓒꓬꓱꓼ ꓡ ꓝꓽ ꓘꓶꓽ ꓘꓹ ꓠꓲꓹ ꓘꓽ ꓟ ꓓꓵꓽ ꓡ ꓕꓽ ꓬ-ꓗꓴ 4 ꓕꓱ 6 ꓝꓲ ꓗꓪ ꓐꓯ ꓕꓽ ꓪꓴ-ꓢ ꓠꓽ ꓠꓲꓹ ꓘꓽ ꓢꓴ ꓔꓯ ꓠꓽ ꓣꓴ ꓞꓰꓻ ꓩ ꓥꓳ꓾ ꓙ ꓣꓳꓽ ꓢꓴ ꓔꓯ ꓠꓽ ꓛꓵꓽ ꓔꓴˍ ꓥꓳ ꓐꓯˍ ꓟ ꓑꓶꓸ ꓓꓴ ꓢꓯꓼ ꓟ ꓠꓲꓹ ꓟ ꓓꓵꓽ ꓡ ꓪ꓿ ꓮ ꓕꓯ ꓠꓬ ꓖꓪꓽ ꓞꓳ ꓡꓰ ꓪ꓿ ꓮ ꓕꓯ ꓢꓯꓼ ꓟꓬ ꓢꓲ ꓒꓽ ꓔꓯ ꓕꓯ ꓔꓶꓸ ꓗꓷ ꓠ ꓗꓷ ꓡꓰ ꓪ꓿ ꓬꓲ ꓫꓵꓽ ꓠꓬ ꓥꓪ ꓠꓴꓽ ꓞꓲ ꓤ ꓡꓯꓹ ꓤ ꓟꓯꓻ ꓛꓲˍ ꓥꓳ ꓐꓯ ꓠ ꓗꓷ ꓡꓰ ꓪ꓿ ꓒꓲ-ꓡ ꓠꓲ ꓝꓴꓲ ꓟꓽ ꓙꓳ ꓐꓯˍ ꓥ ꓟꓲ ꓛꓴꓽ ꓙꓳ ꓢꓴ ꓓꓽ ꓟ ꓠꓬ ꓬꓴ-ꓓ ꓡ ꓞꓳ ꓞꓳ ꓪꓴꓽ ꓞꓳ ꓔꓲ ꓐꓴ ꓟꓬꓱ ꓓꓳꓽ ꓙꓳ ꓢꓴ ꓟꓴˍ ꓟ ꓟꓬꓱ ꓓꓳꓽ ꓙꓳˍ ꓟ ꓗꓴ ꓖꓴ ꓗꓪ ꓗꓴ ꓢꓴ ꓕꓲ ꓜꓴꓽ ꓟ ꓳ' ꓟ ꓪꓴ-ꓢ ꓟꓲꓽ ꓙꓬ ꓗꓪ ꓮꓸ ꓓꓲꓽ ꓝꓴꓲ ꓪꓴꓽ ꓢꓴ ꓟ ꓒꓬꓱꓼ ꓡꓳ꓿ ꓖꓳ ꓠꓬꓲ ꓟꓬꓱ ꓓꓳꓽ ꓠꓬꓲꓸ ꓟꓲ ꓣꓳꓽ ꓔꓯ ꓥ ꓟꓲ ꓕꓱ ꓡꓱ ꓥꓳ꓿ ꓮꓽ ꓠ ꓠꓴ ꓠꓽ ꓮꓽ ꓘꓶꓸ ꓢꓷꓸ ꓕꓽ ꓮꓽ ꓘꓶꓸ ꓓꓻ ꓥ ꓐꓯ ꓓꓴ ꓟ ꓠꓽ ꓠꓲꓽ ꓪ ꓗꓪ ꓓꓵꓽ ꓠꓹ ꓟ ꓐꓱ ꓗꓷ ꓡ ꓪꓴꓸ ꓫꓵꓽ ꓥ꓿ ꓥꓳ ꓥ ꓖꓶ ꓓꓻ ꓥꓳ꓿ ꓥꓪ ꓧꓪꓽ ꓒꓴ ꓥꓳꓽ ꓖꓶ ꓢꓷꓸ ꓥꓳ꓾ ꓡꓳꓽ ꓟꓲꓽ ꓥꓳꓽ ꓖꓶ ꓢꓷꓸ ꓥꓳ꓾ ꓓꓻ ꓖꓶ ꓓꓻ ꓥꓳ꓾ ꓢꓳ ꓖꓶ ꓢꓳ ꓦ ꓥꓳ꓾ ꓟꓸ ꓟꓲꓽ ꓖꓶ ꓚ ꓐ ꓡ ꓥꓳ꓾ ꓣꓳꓽ ꓠꓲꓹ ꓟ ꓖꓶ ꓕꓱ ꓡꓱ ꓪꓴꓽ ꓡ ꓪꓴꓸ ꓟ꓿ ꓕꓱ ꓡꓱ ꓪꓴꓽ ꓡ ꓕꓽ ꓠꓽ ꓠꓲ ꓢꓯꓼ ꓟ ꓠꓲꓹ ꓟ ꓛꓳꓽ ꓒꓯꓹ ꓔꓯ ꓠꓽ ꓙꓳˍ ꓠꓽ ꓮꓽ ꓘꓶꓸ ꓠꓬꓲ ꓠꓹ ꓠꓲꓹ ꓟꓽ ꓫꓵ ꓟ꓿ ꓕꓱ ꓟ ꓠꓬꓲ ꓔ ꓢꓳ ꓦ ꓙꓳ ꓐꓯ꓿ ꓕꓱ ꓟ ꓗꓪ ꓬꓲ ꓐꓳꓹ ꓟ ꓓꓲ-ꓖꓶ ꓟ ꓗꓪ ꓣꓴ ꓦ ꓙꓳ ꓐꓯ꓿ ꓕꓲ ꓔꓯ ꓢꓲꓽ ꓢꓲ ꓟꓴ ꓗꓽ ꓖꓶ ꓡꓳ꓿ ꓪꓴꓸ ꓕꓽ ꓠꓽ ꓪꓴ-ꓢ ꓟꓲꓽ ꓙꓬ ꓗꓪ ꓠꓽ ꓚꓪ ꓝꓲꓸ ꓫ ꓢꓴ ꓠꓯꓸ ꓘꓪ ꓞꓰꓻ ꓓꓵꓽ ꓡꓰ ꓓꓴ ꓟ ꓒ-ꓡꓲ-ꓢꓲ ꓐꓴ ꓥ ꓟꓲ ꓓꓻ ꓒ ꓔꓲ ꓥꓳ ꓡꓯ ꓥ꓾ ꓓꓻ ꓖꓶ ꓓꓻ ꓬꓰ ꓖꓶ ꓬꓰ ꓥꓳ ꓡꓯ꓿ ꓬꓰ ꓡꓰ ꓐꓯ ꓝꓲꓸ ꓫ ꓢꓴ ꓒ-ꓡꓲ-ꓢꓲ ꓪꓽ ꓘꓴˍ ꓟ ꓔꓯ ꓥꓳ ꓗꓪ ꓕꓱ ꓡꓱ ꓐꓱ ꓡꓯ ꓗꓷ꓿ ꓒ-ꓡꓲ-ꓢꓲ ꓪꓽ ꓘꓴˍ ꓟ ꓠꓬ ꓪꓴ-ꓢ ꓥꓪ ꓠꓽ ꓕꓲ ꓠꓽ ꓟ ꓗꓪ ꓠꓬꓲꓽ ꓠꓬꓲ ꓜꓽ ꓓꓴ ꓚꓲꓸ ꓥ꓾ ꓞꓲ ꓐꓱ ꓕꓲ ꓐꓱ ꓗꓽ ꓔꓲ ꓥ꓿ ꓮ ꓕꓽ ꓠꓯ ꓫꓸ ꓢꓴ ꓔꓯ ꓖꓶ ꓥꓪ ꓬꓰ ꓙ ꓥ꓿ ꓥꓪ ꓠꓽ ꓠꓲ ꓙꓱ ꓝꓴꓲ ꓙꓳ ꓢꓴ ꓝꓲꓸ ꓫ ꓒ ꓖꓳ ꓟ ꓡꓰ ꓐꓰ ꓟꓽ ꓗꓹ ꓠꓬꓲ ꓠꓴ ꓔꓯ ꓫꓸ ꓟꓴ ꓪꓴꓸ ꓡꓰ ꓪꓽ ꓘꓴˍ ꓙꓳ꓿ ꓮ ꓕꓽ ꓬꓰ-ꓢꓴ ꓠꓲ ꓐꓯ ꓕꓽ ꓚꓬꓴ ꓝꓲꓸ ꓫ ꓢꓴ ꓟ ꓠꓽ ꓡꓰ ꓐꓯˍ ꓮꓸ ꓫꓵ ꓡꓰ ꓟꓽ ꓒꓵꓽ ꓢꓴ ꓝꓴꓲ ꓙꓳ ꓢꓴ ꓥꓪ ꓔꓯ ꓪꓴ-ꓢ ꓫꓱꓸ ꓤ ꓙ ꓡꓯ ꓐꓯ ꓕꓽ ꓬꓰ-ꓢꓴ ꓠꓲ ꓐꓯ ꓓꓳ ꓡ ꓕꓽ ꓡꓰ ꓐꓯˍ ꓒ-ꓡꓲ-ꓢꓲ ꓓꓯꓽ ꓢꓲ ꓗꓪ ꓠꓬ ꓝꓲꓸ ꓫ ꓢꓴ ꓟ ꓪꓴ-ꓢ ꓟꓲꓽ ꓙꓬ ꓗꓪ ꓙꓲ ꓫꓬꓽ ꓟ ꓚꓬꓹ ꓟꓶ ꓡꓰ ꓪ ꓕꓱ ꓐꓯˍ ꓟ꓿ ꓪꓴꓸ ꓡꓰ ꓗꓹ ꓟ ꓑꓶꓸ ꓓꓴ ꓠꓬꓲꓸ ꓟꓲ ꓣꓳ ꓮ ꓠꓬꓲ ꓓꓻ ꓡ ꓥ ꓟꓲ ꓮ ꓟꓬ ꓢꓷꓸ ꓡ ꓥ ꓟꓲ ꓘꓶꓽ ꓘꓹ ꓠꓲꓹ ꓘꓹ ꓟ ꓑ ꓓꓵꓽ ꓡ ꓥꓳ ꓐꓯ ꓠꓬ ꓠꓲꓽ ꓓꓵꓽ ꓡ꓾ ꓠꓲꓽ ꓓꓵꓽ ꓡ ꓠꓬ ꓞꓳ ꓡꓰ ꓖꓴ ꓫꓵꓻ ꓖꓴ ꓛꓬꓼ ꓟꓵꓽ ꓗꓪ ꓡꓳꓺ ꓡ ꓓꓴ ꓒꓬꓱꓼ ꓡꓳ ꓫꓵꓽ꓿ ꓖꓳ ꓡꓱ ꓠꓬꓲ ꓟꓲ ꓓꓳꓽ ꓙꓳ ꓡ ꓕꓽ ꓣꓳ ꓤ ꓣꓳ ꓠꓱ ꓢꓷꓸ ꓒ ꓓꓻ ꓒ ꓒꓬꓱꓼ ꓡ ꓕꓽ ꓗꓴꓸ ꓒ ꓒꓴ ꓧꓪ ꓒ ꓫꓵꓻ ꓧꓪ ꓒ ꓪ ꓤ ꓪ ꓓꓳ ꓒ ꓒꓬꓱꓼ ꓡ ꓕꓽ ꓮ ꓡꓲ ꓟ ꓠꓽ ꓔ ꓥ ꓜꓽꓳ ꓥ ꓟꓲꓽꓳ ꓪꓴ-ꓢ ꓡꓰ ꓣꓳ ꓔꓯ ꓬꓰ ꓙ ꓟ ꓑꓶꓸ ꓓꓴ ꓒꓴ ꓧꓪ ꓡꓳ ꓧꓪ ꓗꓪ ꓟꓲ ꓪꓴ-ꓢ ꓬꓰ ꓙ ꓠꓬꓲ ꓪꓴ-ꓢ ꓔꓯ ꓓꓰꓽ ꓠ ꓐ ꓕꓲ ꓢꓪꓸ ꓖꓶ ꓔ ꓟ ꓟꓬꓱ ꓓꓳꓽ ꓙꓳ ꓡ ꓢꓳ ꓠꓲ ꓛꓵꓽ ꓔꓴ ꓡ ꓮ ꓠꓹ ꓓꓰꓽ ꓓ ꓥ ꓐꓯ ꓡ ꓕꓽ ꓕꓽ ꓘꓶꓽ ꓘꓹ ꓪꓴ-ꓢ ꓪꓴꓸ ꓠꓬꓲ ꓪꓴ-ꓢ ꓔꓯ ꓡꓰ ꓟꓬꓱ ꓓꓳꓽ ꓖꓶ ꓮꓽ ꓠꓱ ꓬꓲ-ꓙꓲ ꓟꓵꓽ ꓗꓪ ꓬꓲꓼ ꓟꓬ ꓒꓶꓻ ꓗꓷ ꓟ ꓢꓷꓸ ꓠꓲꓹ ꓠꓬ ꓥꓪ ꓔꓯ ꓟꓽ ꓓꓯꓹ ꓐꓰ ꓬꓳ-ꓢꓷ ꓕꓱ ꓡꓱ ꓐꓯˍ ꓩ-ꓣꓳ ꓠꓲ ꓒꓶꓻ ꓡ ꓝꓲˍ ꓕꓽ ꓬꓲꓻ ꓧꓪ ꓧꓪ ꓡꓰ ꓠꓴ ꓔꓯ ꓒꓶꓻ ꓖꓶ ꓡ ꓝꓲ꓾ ꓪꓴ-ꓢ ꓡꓰ ꓒꓶꓻ ꓖꓶ ꓡ ꓝꓲ ꓐꓯ꓿ ꓪꓴ-ꓢ ꓔꓯ ꓡꓰ ꓟꓲ ꓓꓳꓽ ꓚꓽ ꓚꓽ ꓐꓯˍ ꓐꓯˍ ꓬꓳ-ꓢꓷ ꓠꓯꓸꓼ ꓗꓪ ꓬꓲꓼ ꓟꓬ ꓒꓶꓻ ꓗꓪ ꓟ ꓒ ꓐꓲ ꓓꓯꓹ ꓠꓯ ꓪꓴ-ꓢ ꓠꓲ ꓖꓶ ꓦ ꓥꓳ ꓝꓮꓲ ꓓꓻ ꓒ ꓔꓲ ꓥꓳ ꓠꓯ꓿ ꓖꓳ ꓡꓱ ꓥ ꓟꓲ ꓬꓲ ꓠꓽ ꓥꓪ ꓓꓻ ꓥ꓾ ꓥꓪ ꓬꓲꓼ ꓟꓬ ꓒꓶꓻ ꓗꓪ ꓥ ꓒꓶꓻ ꓖꓪ ꓠꓯ ꓮ ꓡꓲ ꓠꓴ ꓮ ꓡꓲ ꓘꓳ ꓪ ꓟꓽ ꓐꓯˍ ꓟ ꓪ ꓔꓲꓳ꓾ ꓬꓲꓼ ꓟꓬ ꓒꓶꓻ ꓗꓪ ꓟ ꓢꓷꓸ ꓠꓲꓹ ꓠꓬ ꓥꓪ ꓔꓯ ꓟꓽ ꓙꓳ꓿ ꓖꓳ ꓡꓱ ꓥ ꓟꓲ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ ꓐꓯ꓿ ꓪꓴ-ꓢ ꓔꓯ ꓓꓰ ꓟꓬꓱ ꓓꓳꓽ ꓟ ꓖꓶ ꓩꓴ ꓡ ꓕꓽ ꓬꓳ-ꓢꓷ ꓕꓲ ꓜꓶꓻ ꓡꓱꓸꓼ ꓗꓪ ꓞꓳ ꓡꓰ ꓓꓴ ꓟꓽ ꓙꓳ꓿ ꓖꓳ ꓡꓱ ꓠꓬꓲ ꓣꓳ ꓤ ꓣꓳ ꓠꓱ ꓓꓻ ꓒ ꓢꓷꓸ ꓒ ꓒꓬꓱꓼ ꓡ ꓕꓽ ꓟꓲ ꓓꓳꓽ ꓙꓳ ꓒ ꓒꓬꓱꓼ ꓡ ꓕꓽ ꓕꓱ ꓡꓱ ꓫꓵꓽ ꓟꓸ ꓟꓲ ꓠ ꓠꓹ ꓕꓽ ꓢꓲ ꓠꓲ ꓤ ꓠꓱ ꓐꓴ ꓔꓯ ꓢꓯꓼ ꓖꓶ꓿ ꓪ ꓕꓽ ꓤ ꓠꓱ ꓐꓴ ꓠꓬ ꓪ ꓜꓲ ꓪ ꓜꓲ ꓪꓴꓽ ꓡ ꓚꓱꓹ ꓥ꓿ ꓘꓶꓽ ꓘꓹ ꓠꓲꓹ ꓘꓹ ꓢꓯꓼ ꓡ꓾ ꓟꓽ ꓙꓳ ꓢꓴ ꓔꓯ ꓠꓬꓲꓸ ꓜꓲ ꓡ꓾ ꓟꓽ ꓢꓷꓸ ꓢꓴ ꓔꓯ ꓕꓳꓼ ꓠꓬꓲꓸ ꓡ ꓗ ꓡ ꓕꓽ ꓠꓬ ꓓꓴ ꓡꓰ ꓚꓱꓹ ꓞꓰꓻ ꓡꓰ ꓚꓱꓹ ꓟꓶꓽ ꓡꓰ ꓚꓱꓹ ꓥ꓿ ꓖꓳ ꓡꓱ ꓥ ꓟ ꓑꓶꓸ ꓓꓴ ꓟꓲ ꓓꓳꓽ ꓙꓲꓽ ꓪ ꓙꓳ ꓡ ꓥ ꓟꓲ ꓠꓲꓽ ꓛꓲ ꓡꓯꓼ ꓓꓰ ꓕꓲ ꓟ ꓥ ꓐꓷ꓿ ꓖꓳ ꓟ ꓠꓬ ꓣꓳ ꓔꓯ ꓓꓳꓽ ꓡꓰ ꓠꓹ ꓟ ꓬꓲ ꓪ ꓕꓲ ꓟ ꓕꓴ ꓫꓵꓽ ꓥ꓿ ꓬꓲ ꓟꓶꓽ ꓕꓲ ꓘꓶꓽ ꓗꓪ ꓥꓪꓽ ꓟ ꓕꓲ ꓟ ꓗꓪ ꓠꓲꓽ ꓛꓲ ꓡꓯꓼ ꓥꓪꓽ ꓟ ꓕꓲ ꓟ ꓗꓪ ꓠꓬ ꓗꓷꓹ ꓶ ꓡꓰ ꓝꓸ ꓡꓳ꓿ ꓪꓴ-ꓢ ꓚꓱꓹ ꓗꓪ ꓐꓰ ꓗꓷꓹ ꓶ ꓡꓰ ꓝꓸ ꓡꓳ꓿ ꓕꓱ ꓟ ꓠꓬ ꓓ-ꓠꓲ-ꓡꓲ 10 ꓕꓱ 13 ꓝꓲ ꓠꓯꓸꓼ ꓗꓪ ꓓ-ꓠꓲ-ꓡꓲ ꓪꓽ ꓘꓴˍ ꓟ ꓠꓬ ꓘꓴ ꓗꓷꓳ꓿ ꓪꓽ ꓘꓴ ꓗꓷ ꓗꓸ ꓠꓯꓸ ꓪꓴ-ꓢ ꓠꓲ ꓘꓴ ꓗꓷ ꓟꓶꓽ ꓕꓲ ꓒꓳꓹ ꓪꓴ ꓡꓺꓳ꓿ ꓒꓳꓹ ꓪꓴ ꓡ ꓢꓲ ꓠꓲ ꓚꓬ ꓑꓶ ꓡꓰ ꓔꓯ ꓔꓯꓹ ꓡ ꓢ꓿ ꓚꓬ ꓑꓶ ꓡꓰ ꓠꓲꓽ ꓞ ꓐꓯ ꓖꓶ ꓙꓰ ꓓ-ꓠꓲ-ꓡꓲ ꓔꓯ ꓬꓲ ꓕꓱ ꓡꓱ ꓐꓯ ꓐꓴ ꓠꓲ ꓠꓴ ꓕꓱ ꓡꓱ ꓟꓸ ꓖꓶ ꓙꓰ ꓐꓯ ꓠꓴ ꓪꓴ-ꓢ ꓠꓲ ꓒꓳꓹ ꓖꓶ ꓘꓶꓽ ꓐ ꓢꓪꓸ ꓡꓰ ꓛꓲ ꓩꓴ ꓡꓺꓳ꓿ ꓪꓴꓸ ꓓꓽ ꓒ ꓫꓬ ꓦ ꓜꓴ ꓠꓲꓽ ꓦ ꓜꓴ ꓟ ꓠꓲ ꓠꓬ ꓟꓵꓽ ꓪꓴꓽ ꓗꓪ ꓗꓽ ꓠꓬ ꓣꓳ ꓠꓲ ꓮ ꓡꓲ ꓡꓰ ꓟꓽ ꓖꓰ ꓝꓲ ꓡ ꓚꓳ ꓐꓳ ꓙꓬ ꓐꓯ ꓛꓲ ꓒꓯꓼ ꓟ ꓚꓵ ꓬꓲ ꓓꓳ ꓡꓯꓼ ꓟ ꓚꓵ ꓕꓱ ꓡꓱ ꓚꓵ ꓓꓳ ꓤ ꓠꓲ ꓒꓵꓽ ꓡꓱ ꓤ ꓒꓵꓽ ꓡꓱ ꓙꓰ ꓟꓽ ꓠ ꓠꓬꓲ ꓢꓲ ꓠꓲ ꓕꓲ ꓠꓬꓲ ꓗꓽ ꓦ ꓙꓳ ꓒ ꓫꓬ ꓦ ꓜꓴ ꓠꓲꓽ ꓦ ꓟ ꓠꓲ ꓚ ꓑꓶ ꓡꓰ ꓔꓯ ꓪꓴꓸ ꓔ ꓢꓲ ꓠꓲ ꓮ ꓡꓲ ꓟꓽ ꓬꓰ ꓔ ꓢꓲ ꓚ ꓟꓲ ꓘꓶ ꓡꓶꓽ ꓟ ꓠꓬ ꓟꓯꓼ ꓓꓶꓽ ꓒ ꓥꓳ ꓫꓬ ꓟꓲ ꓘꓶ ꓡꓶꓽ ꓟ ꓔꓶ ꓩꓴ ꓡ ꓢꓲ ꓠꓲ ꓟꓲ ꓘꓶ ꓡꓶꓽ ꓠꓲ ꓠꓲꓽ ꓟ ꓔꓯ ꓔꓳꓹ ꓡꓯꓽ ꓘꓳ ꓠꓬꓹ ꓝꓲ ꓔ ꓢꓲ ꓠꓲ ꓚ ꓑꓶ ꓡꓰ ꓟ ꓜꓯꓹ ꓐꓰ ꓓ-ꓠꓲ-ꓡꓲ ꓚ ꓛꓲ ꓡ ꓪ꓿ ꓮꓸ ꓫꓵ ꓪꓴꓸ ꓠꓬꓲ ꓥ ꓪꓴ-ꓢ ꓡꓰ ꓠꓴ ꓔꓯ ꓪꓽ ꓘꓴ ꓗꓸ ꓕꓲ ꓠꓬꓲ ꓟ ꓗꓪ ꓐꓰ ꓓꓽ ꓔꓳ ꓩꓴ ꓡꓳ꓿ ꓖꓳ ꓡꓱ ꓥ ꓟꓲ ꓒ ꓫꓬ ꓦ ꓜꓴ ꓡꓰ ꓥꓪ ꓔꓯ ꓗꓽ ꓔ ꓮ ꓟꓶ ꓥꓪ ꓔꓯ ꓬꓰ ꓙ ꓢꓴ ꓟꓲ ꓘꓶ ꓡꓶꓽ ꓡ ꓟ ꓑꓶꓸ ꓓꓴ ꓥꓪ ꓕꓲ ꓗꓪ ꓡꓺꓳ ꓫꓵꓽ ꓥ꓿ ꓥꓪ ꓖꓶ ꓠꓲꓹ ꓞꓹ ꓠꓴ ꓔꓯ ꓟꓸ ꓪꓴꓽ ꓓꓳ ꓕꓽ ꓠꓲꓹ ꓞꓹ ꓡꓽ ꓬꓰ ꓠ ꓔ ꓥ ꓐꓱ꓿ ꓠꓲꓽ ꓕꓲ ꓫꓵꓽ ꓟ ꓠꓬ ꓪꓴ-ꓢ ꓔꓯ ꓐꓰ ꓗꓷꓹ ꓶ ꓡꓰ ꓝꓲ꓿ ꓠꓬꓲꓸ ꓟꓲ ꓪꓴ-ꓢ ꓔꓯ ꓕꓲ ꓡ ꓐꓯˍ ꓟ ꓗꓷꓹ ꓶ ꓡꓰ ꓐꓯˍ ꓟ ꓠꓬ ꓠꓴ ꓓꓵꓽ ꓙ ꓠꓬꓲ ꓪꓽ ꓘꓴ ꓜꓲꓼ ꓓꓴ ꓙꓲꓹ ꓗꓪ ꓕꓲ ꓠꓬꓲꓸ ꓟꓲ ꓟꓶꓼ ꓘꓶꓽ ꓔꓬ ꓖꓰ ꓟꓽ ꓘꓴ ꓘꓴ ꓔ ꓜꓲꓽ ꓝꓲꓸ ꓖꓶ ꓠ ꓡꓰ ꓟꓽ ꓓ꓿ ꓕꓱ ꓡꓱ ꓶꓻ ꓠꓽ ꓠꓬꓲ ꓢ ꓠꓯꓼ ꓪ ꓠꓬꓲ ꓕꓲ ꓙꓵꓽ ꓟ ꓖꓶ ꓪꓴꓸ ꓡꓰ ꓗꓷ ꓶ ꓡ꓿ ꓪ ꓬꓰ ꓪ ꓠꓬꓲ ꓠꓬ ꓶꓻ ꓧꓶꓹ ꓠꓽ ꓖꓶ ꓠꓲ ꓪꓽ ꓘꓴ ꓠꓬꓲ ꓗꓪ ꓖꓶ ꓦ ꓡꓱ ꓢꓴ ꓐꓴ ꓜꓲ ꓡꓯꓽ ꓘꓳ ꓗꓪ ꓖꓶ ꓜꓲ ꓟꓽ ꓐ ꓡꓳ꓿ ꓮꓽ ꓘꓶꓸ ꓮꓽ ꓘꓶꓸ ꓬꓲ ꓖꓳ ꓡꓱ ꓠꓴ ꓙꓳꓽ ꓟ ꓕꓲ ꓕꓶꓹ ꓓꓯꓽ ꓢ ꓕꓲ ꓕꓶꓹ ꓗꓷ ꓶ ꓡꓰ ꓠꓹ ꓟ ꓕꓯ ꓩꓴ ꓡ꓿ ꓟꓸ ꓟꓲ ꓵ ꓟꓸ ꓟꓲ ꓵ ꓟ ꓗꓪ ꓥ ꓟꓲ ꓬꓲ ꓪꓴꓸ ꓕꓽ ꓔꓲ ꓵ ꓗꓪ ꓥꓳ꓾ ꓣꓳ ꓖꓶ ꓢꓷꓸ ꓥꓳ꓾ ꓘꓳꓼ ꓫꓵꓽ ꓙꓳ ꓟꓸ ꓟꓲ ꓟ ꓬꓲ ꓚꓰ ꓪꓴꓸ ꓙꓳ ꓵ ꓐꓯ ꓓꓽ ꓓꓳ ꓙꓰ ꓚ ꓛꓲ ꓗ ꓡ ꓕꓽ ꓠꓽ ꓐꓴ ꓡ ꓪꓴꓸ ꓟ ꓙꓳ ꓙꓳ ꓠꓴ ꓠꓬ ꓬꓲ ꓫꓵꓻ ꓚꓰ ꓓ-ꓠꓲ-ꓡꓲ ꓚ ꓛꓲ ꓡ ꓕꓽ ꓙꓽ ꓖꓶ ꓮꓽ ꓘꓶꓸ ꓟꓽ ꓙꓽ ꓜꓲꓼ ꓜꓲꓼ ꓔꓳꓸ ꓬꓰ ꓠꓲ ꓐꓴ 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 ꓗꓸ ꓠꓯꓸ ꓵ ꓠꓲꓹ ꓟꓽ ꓵ ꓖꓪ ꓘꓳꓼ ꓫꓵꓽ ꓟ ꓝꓮꓲ ꓕꓲ ꓧꓪ ꓟ ꓚꓳ ꓛꓲ ꓡ ꓠꓲꓹ ꓕꓲ ꓵ ꓠꓲꓹ ꓵ ꓓꓳ ꓪ ꓟꓽ ꓘꓴ ꓵ ꓠꓴ ꓡꓰ ꓟꓲ ꓡꓰ ꓟꓲ ꓡꓰ ꓖꓳ ꓗꓷ ꓶ ꓡꓰ ꓐꓯ ꓕꓽ ꓠꓬ ꓕꓲ ꓕꓶꓻ ꓠꓽ ꓟꓽ ꓬꓰ ꓡ ꓠꓯ ꓮꓽ ꓜ ꓮꓽ ꓜ ꓮꓽ ꓜ ꓪꓴ-ꓢ ꓔꓯ ꓙꓻ ꓡꓯꓽ ꓘꓳˍ ꓟ ꓗꓪ꓾ ꓪꓴ-ꓢ ꓔꓯ ꓫꓱꓸ ꓖꓶˍ ꓟ ꓗꓪ꓾ ꓪꓴ-ꓢ ꓔꓯ ꓪꓽ ꓘꓴ ꓶꓻ ꓓꓰꓽˍ ꓟ ꓗꓪ ꓕꓲ ꓡꓰ ꓕꓲ ꓡꓰ ꓕꓲ ꓡꓰ ꓗꓹ ꓕꓽ ꓬꓲ ꓛꓲ ꓡꓯꓼ ꓟ ꓠꓲꓽ ꓛꓲ ꓡꓯꓼ ꓟ ꓪꓴꓸ ꓡꓰ ꓗ ꓡ ꓕꓽ ꓠꓽ ꓠꓲ ꓢꓯꓼ ꓟ ꓐꓽ ꓡꓰꓳ ꓡꓯ ꓗꓹ꓿ ꓪꓴ-ꓢ ꓐꓰ ꓶꓼ ꓜ ꓗꓷ ꓶ ꓡꓰ ꓕꓯ ꓮ ꓟꓶ ꓣꓳ ꓧꓪꓽ ꓫꓵꓽ ꓧꓪꓽ ꓙꓵꓽ ꓢꓯꓸ ꓫꓵꓽ ꓔꓯ ꓠꓹ ꓕꓽ ꓬꓲ ꓜꓴꓻ ꓠꓯꓸꓼ ꓗꓪ ꓔꓬ ꓕꓽ ꓠꓽ ꓡꓽ ꓟ ꓟ ꓟꓽ ꓘꓳˍ ꓟ꓾ ꓡꓽ ꓟ ꓟ ꓕꓱ ꓡꓱ ꓚꓳ ꓡꓳ ꓚꓳ ꓡꓳ ꓚꓳ ꓠꓬꓽ ꓤꓲ ꓠꓬ ꓜ ꓜ ꓬꓲ ꓔꓲꓸ ꓤ ꓧꓹ ꓡ ꓕꓲ ꓟ ꓟ ꓡꓰ ꓠꓲ ꓕꓱ ꓟ ꓢꓯꓼ ꓙꓳˍ ꓢꓯꓼ ꓟꓽ ꓙꓳˍ ꓐꓯ ꓢꓲ ꓠꓲ ꓮ ꓔꓲꓸ ꓤ ꓜꓽ ꓙꓵ ꓠꓹ ꓠꓹ ꓬꓲ ꓡꓯꓸ ꓤ ꓓꓴ ꓣꓳ ꓣꓳ ꓔ ꓓꓴ ꓟ ꓔꓯ ꓕꓳ ꓝꓴꓸ ꓠꓲ ꓕꓱ ꓡꓱ ꓖꓼ ꓙꓰ ꓢꓲ ꓠꓲ ꓖꓼ ꓡ ꓕꓯ ꓟꓽ ꓟꓶ ꓟꓽ ꓢ ꓖꓼ ꓟ ꓡꓰ ꓐꓰ ꓠꓬꓲꓸ ꓟꓲ ꓪꓴ-ꓢ ꓮ ꓣꓳ ꓐꓱꓻ ꓗꓪ ꓪꓴ-ꓢ ꓤ ꓠꓱ ꓐꓴ ꓜꓲ ꓡꓯꓽ ꓘꓳˍ ꓟ ꓬꓲ ꓐꓱꓻ ꓕꓱ ꓟ ꓠꓯꓸꓼ ꓗꓪ ꓐꓰ ꓕꓱ ꓡꓱ ꓐꓱꓻ ꓔꓬ ꓕꓽ ꓠꓽ ꓠꓲ ꓠꓲꓽ ꓖꓶ ꓣꓳ ꓔꓯ ꓘꓶꓻ ꓡꓶꓽ ꓟꓽ ꓠ꓿ ꓠꓴ ꓢꓯꓼ ꓥ ꓢꓯꓼ ꓩꓵꓹ ꓡꓯꓽ ꓘꓳ ꓠꓬꓲ ꓕꓯ ꓡꓰ ꓮꓽ ꓘꓶꓸ ꓔꓳꓸ ꓟꓽ ꓠꓺꓳ ꓫꓬꓼ ꓠꓯ꓿ ꓖꓳ ꓡꓱ ꓥ ꓟꓲ ꓬꓲ ꓑꓸ ꓔꓲꓸ ꓤ ꓬꓲ ꓟꓸ ꓔꓲꓸ ꓤ ꓕꓱ ꓡꓱ ꓕꓱ ꓡꓱ ꓬꓲ ꓐꓽ ꓬꓲ ꓐꓽ ꓫꓱꓸ ꓡꓱ ꓫꓱꓸ ꓡꓱ ꓖꓰ ꓬꓰ ꓥꓳ ꓐꓯ ꓠꓬ ꓪꓴꓸ ꓗꓪ ꓠꓬ ꓡꓽ ꓢꓯꓹ ꓠꓬ ꓟꓶ ꓔꓬ ꓟ ꓡꓽ ꓢꓯꓹ ꓠꓬ ꓮꓽ ꓟ ꓔꓯ ꓖꓳ ꓓꓱꓽ ꓡꓰ ꓠꓹ ꓟ ꓕꓲ ꓒꓲꓹ ꓕꓲ ꓕꓳ ꓶ ꓥꓪꓽ ꓕꓱ ꓦꓰꓼ ꓝꓲꓸ ꓗꓪ ꓚꓳ ꓚꓳ ꓔꓬ ꓥ ꓐꓯˍ ꓟ ꓡꓰ ꓐꓰ ꓕꓱ ꓡꓱ ꓗꓷ ꓡꓰ ꓪ꓿ ꓖꓳ ꓡꓱ ꓥ ꓟ ꓑꓶꓸ ꓓꓴ ꓗꓷꓹ ꓶ ꓡꓰˍ ꓟ ꓔꓯ ꓢꓪꓸ ꓠꓬꓲ ꓕꓽ ꓣꓳ ꓥ ꓟꓬꓽ ꓘꓶꓻ ꓧꓪꓸ ꓛꓲ ꓠ ꓔ ꓕꓲ ꓧꓪꓹ ꓕꓲ ꓧꓪꓹ ꓓꓵꓽ ꓙꓽˍ ꓕꓽ ꓗꓷꓹ ꓶ ꓡꓰˍ ꓟ ꓑꓶꓸ ꓓꓴ ꓪꓴ-ꓢ ꓔꓯˍ ꓟꓲ ꓟꓲ ꓡꓰ ꓡ ꓗꓴꓸ꓾ ꓪꓴ-ꓢ ꓐꓯ ꓘꓶ ꓔꓯˍ ꓟꓲ ꓙꓲ ꓟꓽ ꓐ ꓡ ꓗꓴꓸ꓿ ꓝꓮꓲ ꓕꓲ ꓫꓵꓽ ꓐꓯ ꓥꓳ ꓐꓯ ꓠꓽ ꓠꓲ ꓢ ꓚꓬꓼ ꓡꓰ ꓬꓰ ꓐꓴ ꓠꓬꓲꓽ ꓟꓳꓽ ꓔꓯˍ ꓟꓲ ꓓꓵꓽ ꓙꓽ ꓛꓵˍ ꓥ꓿ ꓢ ꓚꓬꓼ ꓡꓰ ꓬꓰ ꓐꓴ ꓠꓬꓲꓽ ꓟꓳꓽ ꓠꓬ ꓡꓯꓼ ꓒꓯꓽ ꓝꓸ ꓓꓳ ꓗꓪ ꓚꓪ ꓡꓰ ꓤ ꓠꓱ ꓕꓲ ꓣꓳ ꓠꓵ ꓠꓲꓽ ꓫꓵˍ ꓟ ꓠꓽ ꓥ ꓐꓷˍ ꓥꓳ꓿ ꓪꓽ ꓖꓶ ꓘꓴ ꓓꓴ ꓥꓳ꓿ ꓟꓽ ꓘꓴˍ ꓟꓽ ꓗꓷ ꓡꓰ ꓥꓳ꓿ ꓡꓯꓼ ꓒꓯꓹ ꓝꓸ ꓓꓴ ꓗꓸ ꓠꓯꓸ ꓘꓴ ꓧꓪ ꓟ 70 80 ꓘꓳꓼ ꓡꓳꓼ ꓕꓽ ꓢꓲ ꓠꓲ ꓦꓲ ꓛꓲ ꓧꓲ ꓑ ꓚꓬ ꓑꓶ ꓡꓰ ꓔꓶ ꓡ ꓢꓲ ꓠꓲ ꓠꓴ ꓪꓽ ꓐꓱ ꓶ ꓜꓽ ꓕꓲ ꓣꓳ ꓖꓶ ꓡ ꓬꓲ ꓟꓲ ꓠꓬ ꓬꓳ-ꓦ ꓥꓳ ꓕꓱ ꓡꓱ ꓐꓯ ꓖꓴ ꓟ ꓟꓲ ꓐꓰ ꓐꓯ ꓕꓽ ꓢ ꓚꓬ ꓡꓰ ꓠꓬ ꓠꓬ ꓦꓲ ꓡꓰ ꓪ꓿ ꓕꓱ ꓡꓱ ꓑ ꓢ ꓞꓲꓹ ꓬꓯꓼ ꓢ ꓞꓲ ꓕꓲ ꓫꓬꓹ ꓕꓽ ꓚꓰꓼ ꓕꓱ ꓡꓱ ꓬꓲ ꓟꓽ ꓠꓺ ꓟ ꓟꓽ ꓙꓳ ꓟ ꓟꓳꓽ ꓡꓰ ꓟꓳꓽ ꓗꓷ ꓖꓶ ꓓꓴ ꓟ ꓡꓰ ꓢꓲ ꓤ ꓠꓱ ꓦꓱ ꓡ ꓓꓻ ꓢꓲ ꓕꓱ ꓡꓱ ꓓꓵꓽ ꓙꓽ ꓥꓳ꓿ ꓓꓵꓽ ꓙꓽ ꓟ ꓔꓯ ꓟꓴꓽ ꓗꓪ ꓝꓲ ꓓꓴ ꓢꓷꓸ꓿ ꓥꓪ ꓠꓬ ꓪꓴ-ꓢ ꓟꓲꓽ ꓙꓬ ꓗꓪ ꓦꓰꓼ ꓔꓬ ꓟ ꓚꓬ ꓑꓶ ꓡꓰ ꓥ ꓡꓯ꓿ ꓥꓪ ꓠꓴ ꓔꓯ ꓙꓲˍ ꓟ ꓓꓳꓽ ꓐꓯ ꓖꓶ ꓡ ꓖꓶ ꓠꓴ ꓡꓲ ꓐꓯ ꓢꓲ ꓥ꓿ ꓤ ꓠꓱ ꓟꓽ ꓦꓱ ꓡ ꓕ ꓑꓳꓸ ꓠꓴ ꓠꓬ ꓫꓸ ꓕꓱ ꓟꓽ ꓐꓲꓼ ꓡ꓿ ꓦ-ꓐ-ꓗꓴ ꓟꓽ ꓞꓳ ꓟꓶ ꓬꓰ ꓠ ꓗꓷ ꓡꓰˍ ꓥꓳ꓿ ꓳꓸ ꓟꓽ ꓫꓵꓽ ꓪꓴꓸ ꓠꓬꓲ ꓥ ꓡ ꓗꓷ ꓶ ꓡꓰ ꓟ ꓑꓶꓸ ꓓꓴ ꓥ꓿ ꓪꓽ ꓟ ꓕꓲ ꓑꓹ ꓘꓴ ꓕꓲ ꓑꓹ ꓞꓳ ꓕꓳ ꓡ ꓐꓯ ꓦ ꓡꓱ ꓐꓳ ꓫꓵꓽ ꓠꓯ ꓪꓴ-ꓢ ꓔꓯ ꓟꓲ ꓖꓳ ꓡꓱ ꓥ ꓟꓲ ꓮ ꓡꓲ ꓡꓰ ꓟꓽ ꓥ꓾ ꓮ ꓡꓲ ꓶꓼ ꓤ ꓡ ꓶꓼ ꓤ ꓙꓶ ꓙꓰ ꓙꓶ ꓙꓰ ꓙꓶ ꓙꓰ ꓗ ꓡ ꓕꓽ ꓖꓶ ꓠꓲ ꓙꓲ ꓣꓳ ꓓꓳ ꓔꓲ ꓥ ꓐꓷ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓠꓽ ꓮ ꓡꓲ ꓔ ꓡꓲ ꓔ ꓪꓴ-ꓢ ꓬꓲ ꓠꓲꓹ ꓡꓶꓽ ꓥꓳ꓿ ꓒꓬꓱꓼ ꓡ ꓝꓲ ꓒꓬꓱꓼ ꓡ ꓝꓲ ꓮꓽ ꓓꓲꓽ ꓖꓶ ꓐꓯ ꓟꓽ ꓛꓵ꓾ ꓓꓻ ꓡ ꓝꓲ ꓓꓻ ꓡ ꓝꓲ ꓮꓽ ꓓꓲꓽ ꓖꓶ ꓐꓯ ꓟꓽ ꓠ꓿ ꓪꓴ-ꓢ ꓠꓴ ꓠꓲꓹ ꓡꓶꓽ ꓗꓪ ꓐꓰ ꓙꓲˍ ꓟ ꓔꓲ ꓒꓬꓱꓼ ꓡ ꓝꓲ ꓟ꓾ ꓪꓴ-ꓢ ꓠꓴ ꓠꓲꓹ ꓡꓶꓽ ꓗꓪ ꓐꓰ ꓙꓲˍ ꓟ ꓒꓬꓱꓼ ꓡ ꓐꓯ ꓕꓽ ꓳꓸ ꓟ ꓙꓳˍ ꓥꓳ꓿ ꓟꓽ ꓥ ꓐꓯ ꓠꓴ ꓕꓲ ꓑꓹ ꓔꓲ ꓓꓻ ꓡ ꓝꓲ ꓕꓲ ꓑꓹ ꓔꓲ ꓓꓻ ꓡ ꓝꓲ ꓟꓽ ꓓꓻ ꓡ ꓕꓽ ꓣꓳ ꓖꓶ ꓠꓲꓹ ꓟ ꓙꓬ ꓪ꓿ ꓟꓽ ꓥ꓿ ꓮ ꓡꓲ ꓡꓲ ꓫꓵꓽ ꓗꓪ ꓗꓷ ꓶ ꓡꓰ ꓡ ꓥ ꓟꓲ ꓟꓶ ꓫꓵ ꓫꓵ ꓗ ꓡ ꓥ ꓟꓲ ꓠꓲꓹ ꓟ ꓕꓽ ꓙꓬ꓿ ꓬ-ꓗꓴ 5 ꓕꓱ 7 ꓝꓲꓸ ꓗꓪ ꓡꓳꓸ ꓠꓬ ꓕꓯ ꓟꓶꓽ ꓦ ꓠꓯꓼ ꓐꓰ ꓟꓶꓽ ꓦ ꓡꓶ ꓟꓽ ꓟꓶ ꓔ ꓑꓳꓸ ꓟꓲꓽ ꓣꓱꓻ ꓡꓳꓸ ꓬꓰ ꓢꓴ ꓠꓬ ꓠꓲꓹ ꓟ ꓫꓵꓸ ꓟ ꓡꓰ ꓐꓰ ꓢꓲ ꓒꓽ ꓐꓯ ꓘꓶ ꓔꓯˍ ꓟꓲ ꓠꓲꓹ ꓟ ꓫꓵ ꓫꓵ ꓦ ꓡꓱˍ ꓟ ꓗꓪ ꓕꓱ ꓡꓱ ꓕꓶꓻ ꓕꓶꓻ ꓦ ꓡꓱ ꓠ ꓔ꓿ ꓟꓽ ꓥ ꓢꓲ ꓠꓲ ꓶꓼ ꓜ ꓗꓷ ꓶ ꓡ ꓕꓯ ꓠꓲꓹ ꓟ ꓙꓬ ꓡꓰ ꓢꓲ ꓢꓯꓼ ꓐꓽ ꓡꓰ ꓕꓯ ꓠꓲꓽ ꓛꓲ ꓡꓯꓼ ꓟ ꓠꓯ ꓣꓳ ꓔꓯ ꓓꓶꓽ ꓧꓪ ꓡꓰ ꓡ ꓥ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓠꓬ ꓠꓲꓽ ꓪ ꓔꓲ ꓡꓰ ꓪꓴ-ꓢ ꓤ ꓠꓱ ꓐꓴ ꓔꓯ ꓣꓴ ꓓꓳꓽ ꓓ ꓠꓹ ꓟ ꓣꓴ ꓧꓪꓸ ꓡꓰ ꓓ ꓠꓹ ꓟ ꓬꓲ ꓒꓲꓼ ꓟ ꓠꓽ ꓠꓲ ꓬꓲ ꓘꓳꓽ ꓟꓶꓽ ꓛꓰꓹ ꓖꓶˍ ꓟ ꓜꓽ ꓙꓲ ꓠꓹ ꓠꓹ ꓧꓪꓽ ꓖꓳ ꓓꓱ ꓗꓪ ꓟ ꓜꓽ ꓓꓴ ꓜꓽ ꓣꓲꓽ ꓓꓳ ꓣꓲꓽ ꓟ ꓚꓱꓹ ꓗꓪ ꓐꓰ ꓮꓸ ꓫꓵ ꓟꓽ ꓛꓲ ꓕꓲ ꓟ ꓚꓬꓹ ꓟꓽ ꓟꓵ ꓮꓸ ꓖꓸ ꓧꓶ ꓕꓲ ꓟ ꓪꓴꓽ ꓔ ꓥ ꓐꓯˍ ꓟ ꓗꓪ ꓐꓰ ꓟꓬꓱ ꓓꓳꓽ ꓓꓽ ꓟ ꓙꓳ ꓡ ꓝꓲˍ ꓟ ꓗꓪ ꓐꓰ ꓗꓷ ꓶ ꓡꓰ ꓝꓲˍ ꓟ ꓗꓪ ꓐꓰ ꓣꓳ ꓐꓱ ꓶ ꓠꓬ ꓦ ꓗꓪ ꓙꓲ ꓣꓳ ꓓꓴ ꓥ ꓐꓷ꓿ ꓣꓳ ꓠꓬ ꓕꓱ ꓡꓱ ꓫꓵꓽ ꓗꓪ ꓐꓰ ꓧꓪꓸ ꓡꓰ ꓠꓹ ꓟ ꓪꓴ-ꓢ ꓔꓯ ꓡꓯꓼ ꓙꓱ ꓢꓲ ꓠꓲ ꓡꓴꓽ ꓘꓹ 21 ꓕꓱ 39 ꓝꓲꓸ ꓗꓪ ꓐꓯ ꓕꓽ ꓡ ꓠꓹ ꓟ ꓕꓱ ꓟꓬ ꓫꓵꓽ ꓔꓯ ꓐꓰ ꓛꓰꓹ ꓡꓰ ꓬꓰ ꓢꓲ ꓡꓽ ꓞꓳ ꓮꓸ ꓐꓲ ꓟꓲꓽ ꓙꓬ ꓗꓪ ꓦꓰꓼ ꓔꓬ ꓐ ꓡ ꓠꓹ ꓟ ꓧꓪꓸ ꓛꓲ ꓪꓽ ꓘꓴ ꓪꓴꓸ ꓟ ꓗꓪ ꓐꓰ ꓢꓲ ꓥ ꓙꓳ ꓚꓲ ꓛꓬ ꓢꓯꓼ ꓗꓪ ꓐꓰ ꓟꓽ ꓐ ꓡ꓿ ꓪꓴ-ꓢ ꓔꓯ ꓪꓽ ꓘꓴˍ ꓟ ꓗꓪ ꓐꓰ ꓧꓪ ꓡꓰ ꓐ ꓡ ꓥ꓿ ꓠꓲꓽ ꓛꓲ ꓡꓯꓼ ꓠꓬ ꓪꓽ ꓡꓰ ꓪꓽ ꓠꓬꓲ ꓪꓴ-ꓢ ꓗꓪ ꓐꓰ ꓧꓪ ꓡꓰˍ ꓥꓳ ꓐꓯ ꓢꓲ ꓢꓯꓼ ꓖꓶ ꓡꓯꓽ ꓘꓳˍ ꓟ ꓕꓱ ꓗꓪ ꓛꓲ ꓥ ꓪ꓿